ꓬꓳ-ꓦ ꓕꓽ ꓕꓽ ꓢꓴˍ ꓟ ꓔꓯ ꓟꓽ ꓫꓱꓸ ꓥ꓿ ꓕꓱ ꓕꓲ ꓧꓪꓹ ꓞꓳ ꓙ ꓡꓯꓽ ꓘꓳ ꓠꓲꓹ ꓫꓵˍ ꓟ ꓠꓬ ꓮ ꓡꓲ ꓗꓪ ꓠꓽ ꓡꓰ ꓠꓽ ꓕꓲ ꓖꓼ ꓕꓱ ꓗꓹ ꓫꓵꓽ ꓕꓲ ꓫꓵꓽ ꓢꓳ ꓓꓴ ꓥꓳ ꓥ꓿ ꓬꓲ-ꓡꓲ-ꓟꓲ ꓕꓳ ꓫꓱꓸ ꓫꓱˍ ꓠꓽ ꓔꓶꓸ ꓟꓽ ꓙꓳ ꓙꓳ ꓟꓽ ꓗꓷ ꓡꓰ ꓠꓹ ꓟ ꓕꓱ ꓕꓲ ꓧꓪꓹ ꓢꓳ ꓙ ꓡꓯꓽ ꓘꓳ ꓠꓲꓹ ꓫꓵ ꓟ ꓠꓬ ꓘꓶꓽ ꓫꓵꓽ ꓫꓵꓽ ꓐꓯ ꓘꓶꓽ꓾ ꓘꓶꓽ ꓫꓵꓽ ꓫꓵꓽ ꓗꓪ ꓦꓲ-ꓡꓲ-ꓥꓳꓽ ꓗꓪ ꓙꓳˍ ꓟ ꓐꓯ ꓘꓶꓽ ꓟꓸ ꓟꓲ ꓕꓲ ꓝꓲꓸ ꓕꓲ ꓝꓲꓸ ꓗꓪ ꓚꓳ ꓠꓬꓲ ꓬꓲ ꓐꓯ ꓘꓶꓽ ꓮꓸ ꓫꓵ ꓟꓸ ꓟꓲ ꓙꓳˍ꓾ ꓮ ꓡꓲ ꓫꓵꓽ ꓐꓯ ꓘꓶꓽ ꓣꓱꓽ ꓔ ꓕꓱ ꓡꓱ ꓐꓯˍ ꓟ ꓔꓯ ꓟꓳꓸ ꓢꓳ ꓙ ꓡꓯꓽ ꓘꓳ ꓠꓲꓹ ꓫꓵ꓿ ꓮ ꓡꓲ ꓠꓬ ꓪꓴꓸ ꓕꓲ ꓘꓶꓽ ꓠꓬ ꓒꓲ-ꓡꓲ-ꓒꓲ 3 ꓕꓱ 13 ꓝꓲꓸ ꓗꓪ ꓙꓳˍ ꓟ ꓥ꓿ ꓒꓲ-ꓡꓲ-ꓒꓲ 3 ꓕꓱ 13 ꓝꓲꓸ ꓗꓪ ꓙꓳˍ ꓟ ꓐꓯ ꓘꓶꓽ ꓔꓯ ꓡꓳꓸ ꓠꓬꓲ ꓓꓴ ꓥꓳ꓿ ꓒꓲ-ꓡꓲ-ꓒꓲ 3 ꓕꓱ 13 ꓝꓲꓸ ꓗꓪ ꓕꓱ ꓡꓱ ꓐꓯ ꓔ ꓥ꓿ ꓥꓪ ꓬꓲꓼ ꓥꓪ ꓠꓬꓲ ꓐꓴꓳ꓾ ꓥꓪ ꓠꓬ ꓣꓴ ꓟꓶ ꓗꓷꓳ ꓐꓰ ꓟꓽ ꓚꓬꓹ ꓢꓰꓽ꓿ ꓖꓳ ꓡꓱ ꓥ ꓟꓲ ꓥꓪ ꓠꓽ ꓕꓲ ꓫꓬꓼ ꓡꓰ ꓬꓰˍ ꓡꓳ꓿ ꓗꓸ ꓠꓯꓸ ꓢꓲ ꓟ ꓔꓯ ꓟꓲ ꓡꓰ ꓢꓲ ꓟꓲꓸ ꓙꓬ ꓢꓲ ꓟ ꓔꓯ ꓟꓳꓸ ꓡꓯꓼ ꓢꓲ ꓠꓬꓲ ꓕꓱ ꓡꓱ ꓐꓯ ꓔ ꓥ꓿ ꓗꓸ ꓠꓯꓸ ꓢꓲ ꓟ ꓔꓯ ꓟꓲ ꓡꓰ ꓢꓲ ꓟꓲꓸ ꓕꓯꓽ ꓢꓲ ꓟ ꓔꓯ ꓡꓯꓼ ꓢꓲ ꓠꓬꓲ ꓕꓱ ꓡꓱ ꓐꓯˍ ꓥ꓿ ꓮ ꓔꓯ ꓗꓸ ꓠꓯꓸ ꓢꓲ ꓟ ꓔꓯ ꓟꓲ ꓡꓰ ꓢꓲ ꓐꓯˍ ꓟ ꓕꓱ ꓕꓲ ꓘꓶꓽ ꓔꓯ ꓡꓳꓸ ꓠꓬꓲˍ ꓥꓳ꓿ ꓮ ꓔꓯ ꓕꓱ ꓕꓲ ꓘꓶꓽ ꓔꓯ ꓠꓬ ꓯ-ꓒꓲ-ꓡ-ꓔ-ꓠꓳ ꓕꓱ ꓡꓱ ꓐꓯˍ ꓥ꓿ ꓯ-ꓒꓲ-ꓡ-ꓔ-ꓠꓳ ꓕꓱ ꓡꓱ ꓐꓯˍ ꓥ꓿ ꓗꓸ ꓠꓯꓸ ꓢꓲ ꓟ ꓔꓯ ꓟꓲ ꓡꓰ ꓢꓲ ꓐꓯˍ ꓟ ꓕꓱ ꓕꓲ ꓘꓶꓽ ꓠꓬ ꓯ-ꓒꓲ-ꓡ-ꓔ-ꓠꓳ꓿ ꓮ ꓔꓯ ꓯ-ꓒꓲ-ꓡ-ꓔ-ꓠꓳ ꓐꓯˍ ꓟ ꓕꓱ ꓕꓲ ꓘꓶꓽ ꓠꓬ ꓠꓬꓲꓽ ꓘꓶꓽ ꓔ ꓓꓳ ꓫꓵꓽ ꓥ꓿ ꓐꓯ ꓘꓶꓽ ꓠꓬꓲꓽ ꓘꓶꓽ꓿ ꓕꓲ ꓘꓶꓽ ꓟ ꓠꓬ ꓯ-ꓒꓲ ꓕꓲ ꓟ ꓯ-ꓒꓲ ꓕꓲ ꓟ ꓕꓲ ꓘꓶꓽ ꓥ ꓥ꓿ ꓯ-ꓒꓲ ꓕꓱ ꓡꓱ ꓐꓯˍ ꓟ ꓕꓲ ꓘꓶꓽ꓿ ꓠꓬꓲꓽ ꓘꓶꓽ ꓕꓲ ꓘꓶꓽ ꓟ ꓠꓬ ꓡ-ꓔ-ꓠꓳ ꓕꓱ ꓡꓱ ꓐꓯ ꓔ ꓥ꓿ ꓯ-ꓒꓲ-ꓡ-ꓔ-ꓠꓳ꓿ ꓯ-ꓒꓲ ꓐꓯˍ ꓟ ꓕꓱ ꓕꓲ ꓘꓶꓽ ꓬꓲ ꓟꓸ ꓟꓲꓽ ꓠꓬ ꓒꓳꓹ ꓙꓰˍ ꓟ ꓕꓱ ꓡꓱ ꓐꓯˍ ꓥ꓿ ꓯ-ꓒꓲ ꓐꓯˍ ꓟ ꓠꓬ ꓒꓳꓹ ꓙꓰˍ ꓟ꓾ ꓒꓳꓹ ꓙꓰˍ ꓟ ꓐꓯ ꓕꓯꓽ ꓢꓷꓸˍ ꓥ꓿ ꓣꓳ ꓔꓲ ꓕꓲ ꓛꓱꓽ ꓗꓪ ꓔꓲ ꓡꓰ ꓒꓳꓹ ꓔꓬ ꓟꓲ ꓔꓲ ꓕꓲ ꓛꓱꓽ ꓗꓪ ꓚꓳ ꓔꓲ ꓠꓱꓸ ꓐꓯꓼ ꓕꓲ ꓛꓱꓽ ꓗꓪ ꓒꓳꓹ ꓙꓰ꓾ ꓔꓲ ꓕꓲ ꓫꓵꓽ ꓗꓪ ꓚꓳ ꓠꓱꓸ ꓐꓯꓼ ꓕꓲ ꓫꓵꓽ ꓔꓯ ꓟꓳꓸ ꓒꓳꓹ ꓙꓰ ꓕꓱ ꓡꓱ ꓬꓰˍ ꓟ ꓒꓳꓹ ꓙꓰˍ ꓟ꓿ ꓯ-ꓒꓲ ꓐꓯˍ ꓟ ꓠꓬ ꓒꓳꓹ ꓙꓰˍ ꓟ꓿ ꓥ ꓠꓬ ꓕꓲ ꓫꓵꓽ ꓗꓪ ꓐꓰ ꓕꓲ ꓫꓵꓽ ꓔꓯ ꓟꓳꓸ ꓒꓳꓹ ꓙꓰˍ ꓟ꓿ ꓕꓲ ꓫꓵꓽ ꓗꓪ ꓐꓰ ꓕꓲ ꓫꓵꓽ ꓔꓯ ꓟꓳꓸ ꓥ ꓒꓳꓹ ꓙꓰˍ ꓟ ꓕꓱ ꓡꓱ ꓫꓵꓽ ꓥ ꓒꓳꓹ ꓙꓰˍ ꓟ ꓣꓳ ꓕꓲ ꓫꓵꓽ ꓕꓲ ꓫꓵꓽ ꓬꓰ ꓔꓬ ꓟꓲ ꓕꓲ ꓫꓵꓽ ꓟ ꓠꓽ ꓗꓷ ꓢꓲ ꓠꓬꓲ ꓗꓳꓸ ꓑꓳꓸ ꓒꓳꓹ ꓙꓰ ꓢꓲ ꓠꓬꓲ ꓠꓱꓸ ꓐꓯ ꓕꓲ ꓫꓵꓽ ꓬꓰ ꓙꓰ ꓥ꓿ ꓕꓲ ꓫꓵꓽ ꓗꓪ ꓐꓰ ꓕꓲ ꓫꓵꓽ ꓔꓯ ꓟꓳꓸ ꓒꓳꓹ ꓙꓰ ꓥ ꓠꓬ ꓒꓳꓹ ꓙꓰ ꓕꓱ ꓡꓱ ꓬꓰˍ ꓟ ꓔꓯ ꓠꓬ ꓯ ꓒꓲ ꓮ ꓕꓯ ꓡ ꓔ ꓠꓳ꓾ ꓡ ꓔ ꓠꓳ ꓐꓯˍ ꓟ ꓔꓱꓹ ꓕꓲ ꓘꓶꓽ ꓠꓬ ꓓꓳ ꓡꓰ ꓟ ꓬꓰ ꓓꓳ ꓡꓰ ꓟ ꓕꓱ ꓡꓱ ꓐꓯ ꓫꓵꓽ ꓥ ꓥ꓿ ꓓꓳ ꓡꓰ ꓟ ꓥ ꓠꓬ ꓬꓰ ꓓꓳ ꓡꓰ ꓟ꓾ ꓓꓳ ꓡꓰ ꓟ ꓬꓰ ꓓꓳ ꓡꓰ ꓟ ꓥ ꓠꓬ ꓜꓶꓻ ꓡꓳꓹ ꓬꓰ ꓟ꓾ ꓬꓲ ꓜꓶꓻ ꓡꓳꓹ ꓬꓰ ꓟ ꓥ꓿ ꓜꓶꓻ ꓦꓬꓼ ꓠꓬꓲ ꓡꓳꓹ ꓬꓰ ꓟ꓾ ꓬꓲ ꓜꓶꓻ ꓡꓳꓹ ꓬꓰ ꓟ ꓕꓯ ꓟꓲ ꓐꓯ ꓬꓰ ꓥ꓿ ꓗꓷ ꓠꓲ ꓯ ꓒꓲ ꓡ ꓔ ꓠꓳ ꓐꓯ ꓕꓯ ꓕꓲ ꓫꓵꓽ ꓗꓪ ꓐꓰ ꓠꓱꓸ ꓐꓯ ꓕꓲ ꓫꓵꓽ ꓗꓪ ꓒꓳꓹ ꓙꓰ ꓡꓰ ꓕꓯ ꓒꓳꓹ ꓙꓰ ꓬꓰ ꓓꓳ ꓡꓰ ꓟ ꓑꓶꓸ ꓓꓴ ꓠꓱꓸ ꓐꓯ ꓕꓲ ꓫꓵꓽ ꓗꓪ ꓒꓳꓹ ꓙꓰ ꓕꓱ ꓟ ꓔꓯ ꓟꓳꓸ ꓕꓲ ꓧꓪꓹ ꓟꓽ ꓒꓳꓹ ꓬꓲꓼ ꓡꓳ꓿ ꓮ ꓡꓲ ꓐꓯ ꓠꓬ ꓬꓲ ꓜꓶꓻ ꓖꓴ ꓡꓰꓳ꓿ ꓡꓽ ꓕ ꓚꓳꓸˍ ꓟ ꓠꓴ ꓪꓽ ꓢꓲ ꓖꓳ ꓕꓯ ꓟ ꓦꓬꓼ ꓠꓬꓲ ꓗꓪ ꓠꓬ ꓟꓴꓽ ꓖꓪ ꓘꓰ ꓢꓯꓼ ꓘꓪ ꓖꓶ ꓟꓽ ꓙꓳ꓾ ꓡꓽ ꓕ ꓒꓯꓹ ꓖꓶ ꓟꓽ ꓙꓳ꓾ ꓢꓲ ꓓꓰ ꓘꓪ ꓖꓶ ꓟꓽ ꓙꓳ꓿ ꓖꓳ ꓡꓱ ꓗꓹ ꓟ ꓦꓬꓼ ꓠꓬꓲ ꓗꓪ ꓠꓬ ꓮꓸ ꓫꓵ ꓣꓱꓽˍ ꓬꓲ ꓪꓴꓸ ꓠꓬ ꓡꓽ ꓕ ꓒꓯꓹ ꓣꓱꓽˍ ꓥ ꓥ꓿ ꓡꓽ ꓕ ꓒꓯꓹ ꓣꓱꓽ ꓡꓯ ꓡꓽ ꓕ ꓚꓳ ꓓꓴ ꓕꓲ ꓫꓵꓽ ꓣꓱꓽ꓿ ꓪꓴꓸ ꓕꓲ ꓜꓶꓻ ꓟ ꓖꓴ ꓡꓰ ꓕꓯ ꓮꓸ ꓫꓵ ꓣꓱꓽˍ ꓕꓯ ꓘꓰ ꓢꓯꓼ ꓘꓪ ꓣꓱꓽ ꓡ꓿ ꓮ ꓕꓲ ꓘꓪ ꓣꓱꓽ ꓡ꓿ ꓘꓰ ꓢꓯꓼ ꓘꓪ ꓣꓱꓽˍ ꓟ ꓕꓲ ꓜꓶꓻ ꓟ ꓖꓴ ꓡꓰ ꓕꓯ ꓢꓲ ꓓꓰ ꓘꓪ ꓣꓱꓽ ꓡ꓿ ꓢꓲ ꓓꓰ ꓘꓪ ꓣꓱꓽˍ ꓟ ꓕꓲ ꓜꓶꓻ ꓟ ꓖꓴ ꓡꓰ ꓕꓯ ꓮ ꓟꓶ ꓠꓬ ꓢꓲ ꓓꓰ ꓘꓪ ꓡꓰ ꓟꓽ ꓣꓳ꓾ ꓡꓽ ꓕ ꓒꓯꓹ ꓡꓰ ꓟꓽ ꓣꓳ꓾ ꓘꓰ ꓢꓯꓼ ꓘꓪ ꓡꓰ ꓟꓽ ꓣꓳ꓿ ꓜꓶꓻ ꓦꓬꓼ ꓠꓬꓲ ꓟ ꓕꓱ ꓡꓱ ꓖꓴ ꓡꓰ ꓔꓬ ꓕꓳ ꓶ ꓕꓳ ꓠꓴ ꓟ ꓔꓯ ꓟꓯꓻ ꓐꓯ ꓠꓬꓲ ꓥ꓿ ꓬꓲ ꓪꓴꓸ ꓕꓯ ꓔ ꓔ ꓔ ꓔ ꓔ ꓔꓲ ꓕꓳ ꓠꓴ ꓥ ꓕꓳ ꓕꓳ ꓙ꓿ ꓮ ꓜꓶꓻ ꓦꓬꓼ ꓠꓬꓲ ꓟ ꓖꓴ ꓡꓰꓳ ꓐꓯ ꓕꓯ ꓠꓬ ꓔꓯ ꓗ ꓑꓲ ꓔ ꓕꓲ ꓪꓴꓽ ꓫꓵꓽ ꓙꓳˍ ꓥ꓿ ꓕꓲ ꓪꓴꓽ ꓫꓵꓽ ꓮ ꓕꓯ ꓮ ꓟꓶ ꓠꓬ ꓕꓲ ꓗ ꓑꓲ ꓔ ꓕꓲ ꓪꓯꓼ ꓫꓵꓽ ꓡꓰ ꓙꓳ꓿ ꓮ ꓟꓶ ꓠꓬ ꓟꓶ ꓕꓶꓻ ꓫꓸ ꓕꓱ ꓓꓴ ꓗꓪ ꓡꓰ ꓕꓳ ꓠ ꓐꓳ ꓠ ꓬꓲ ꓜꓶꓻ ꓟ ꓕꓱ ꓡꓱ ꓟꓽ ꓫꓱꓸ ꓙꓰ꓿ ꓖꓳ ꓕꓯ ꓟꓶ ꓕꓶꓻ ꓐꓯ ꓕꓯ ꓖꓳ ꓕꓯ ꓟ ꓦꓬꓼ ꓠꓬꓲ ꓠꓬ ꓦꓲ ꓘꓴꓽ ꓗꓪ ꓡꓰ ꓗꓷ ꓔ ꓫꓵꓽ ꓙꓳˍ ꓥ꓿ ꓕꓳ ꓡꓳ ꓢ ꓐꓯ ꓕꓯ ꓦꓲ ꓘꓴꓽ ꓗꓷ ꓔ ꓣꓳ ꓔꓯꓹ ꓙꓰ ꓟꓽ ꓠ꓿ ꓮ ꓕꓯ ꓗꓸ ꓠꓯꓸ ꓖꓳ ꓟ ꓖꓴ ꓡꓰ ꓕꓯ 2000 ꓘꓳꓼ ꓗ ꓡꓰ ꓗ ꓙꓲ ꓛꓲ ꓡ ꓕꓯ ꓟꓶ ꓕꓶꓻ ꓟꓶ ꓕꓶꓻ ꓐꓯˍ ꓟ ꓕꓳ ꓡ ꓢ ꓓꓳ ꓡꓳ꓿ ꓬꓲ ꓐꓬꓱꓽ ꓟꓽ ꓙꓳ ꓖꓳ ꓕꓯ ꓬꓲ ꓐꓬꓱꓽ ꓟꓽ ꓟꓳ꓿ ꓖꓳ ꓡꓱ ꓟꓲ ꓔꓴ ꓗꓪ ꓬꓲ ꓠ ꓐꓽ ꓠꓬꓲ ꓓꓴ ꓙꓳˍ ꓥ꓿ ꓟ ꓔꓯ ꓘꓴ ꓠꓲꓹ ꓫꓸ ꓐꓯ ꓬꓲ ꓠ ꓐꓽ ꓠꓬꓲ ꓢꓴ ꓡꓰ ꓘꓴ ꓡ ꓠꓬ ꓣꓳ ꓕꓱ ꓟ ꓠꓬꓲ ꓢꓲ ꓠ ꓠꓹ ꓕꓱ ꓡꓱ ꓬꓰ ꓙꓰˍ꓿ ꓮ ꓕꓯ ꓦꓬꓼ ꓠꓬꓲ ꓖꓳ ꓟ ꓖꓴ ꓡꓰ ꓐꓯ ꓕꓯ ꓟꓶ ꓠꓬ ꓟꓶ ꓕꓶꓻ ꓬꓲ ꓠ ꓐꓽ ꓠꓬꓲ ꓓꓴ ꓡꓰ ꓟꓽ ꓙꓳ ꓥ꓿ ꓗꓪ ꓬꓲ ꓘꓴꓽ ꓗꓪ ꓡꓰ ꓬꓲ ꓐꓬꓱꓽ ꓓꓳ ꓡ ꓖꓪ ꓠꓬꓲ ꓕꓲ ꓖ ꓬꓲ ꓐꓬꓱꓽ ꓡꓰ ꓡꓳꓸ ꓟꓳ꓿ ꓕꓲ ꓜꓶ ꓦꓬꓼ ꓠꓬꓲ ꓟ ꓕꓲ ꓜꓶ ꓖꓴ ꓡꓰ ꓠꓬ ꓕꓲ ꓜꓶ ꓕꓲ ꓜꓶ ꓖꓴ ꓡꓰ ꓠꓬ ꓕꓲ ꓜꓶ ꓕꓲ ꓫꓵꓽ ꓕꓲ ꓡꓳ ꓡꓳ ꓬꓰ ꓟ ꓔꓯ ꓡ ꓔ ꓠꓳ꓿ ꓖꓳ ꓡꓱ ꓠꓬ ꓗꓸ ꓠꓯꓸ ꓢꓲ ꓟ ꓔꓯ ꓟꓲ ꓡꓲ ꓢꓲ ꓐꓯ ꓕꓯ ꓗꓳꓸ ꓗꓷ ꓟ ꓦꓬꓼ ꓠꓬꓲ ꓗꓪ ꓣꓳ ꓮ ꓡꓲ ꓞꓳ ꓙꓳ ꓗꓷ ꓟ ꓮ ꓡꓲ ꓢꓯꓸ ꓔꓬ ꓗꓷ ꓟ ꓮꓸ ꓫꓵ ꓬꓰ ꓗꓷ ꓟ ꓖꓳ ꓟ ꓔꓯ ꓟꓲ ꓡꓲ ꓢꓲ ꓠꓬꓲ ꓮ ꓡꓲ ꓕꓲ ꓛꓱꓽ ꓒꓳꓹ ꓙꓰ꓿ ꓬꓲ ꓫꓵꓼ ꓕꓲ ꓒꓳꓹ ꓗꓪ ꓒꓳꓹ ꓡꓳ꓿ ꓜꓶꓻ ꓫꓵꓼ ꓗꓪ ꓒꓳꓹ ꓡꓳ꓿ ꓬꓲ ꓡꓵ ꓟ ꓔꓯ ꓡꓳ ꓦ ꓗꓷꓳ꓿ ꓕꓱ ꓡꓱ ꓐꓯ ꓫꓵꓽ ꓥ꓿ ꓕꓱ ꓠꓬꓲꓽ ꓘꓶꓽ ꓡꓱꓸꓼ ꓔ ꓗꓷ ꓕꓯ ꓮ ꓒꓲ ꓡ ꓔ ꓠꓳ꓿ ꓮ ꓒꓲ ꓡ ꓔ ꓠꓳ ꓐꓯ ꓕꓯ ꓕꓲ ꓫꓵꓽ ꓗꓪ ꓐꓰ ꓕꓲ ꓫꓵꓽ ꓒꓳꓹ ꓙꓰ ꓢꓲ ꓠꓬꓲ ꓠꓽ ꓗꓷ ꓟ ꓣꓳ ꓬꓲ ꓔꓬ ꓟ ꓕꓱ ꓟ ꓣꓳ ꓕꓱ ꓟ ꓠꓬ ꓬꓲ ꓜꓶꓻ ꓖꓴ ꓡꓳ꓾ ꓕꓱ ꓟ ꓠꓬ ꓦꓬꓼ ꓠꓬꓲ ꓖꓴ ꓡꓳ꓾ ꓕꓱ ꓟ ꓠꓬ ꓥꓪ ꓟꓽ ꓬꓰꓳ꓾ ꓕꓱ ꓟ ꓥꓪ ꓡꓳ ꓗꓷ ꓥꓳ ꓐꓯ ꓕꓯ ꓕꓱ ꓟ ꓗꓪ ꓚꓳ ꓠꓲꓸ ꓐꓯ ꓕꓲ ꓫꓵꓽ ꓗꓪ ꓒꓳꓹ ꓙꓰꓳ꓿ ꓕꓱ ꓟ ꓗꓪ ꓕꓲ ꓧꓪꓹ ꓟꓽ ꓒꓳꓹ ꓬꓲꓼ ꓡꓳ꓿ ꓖꓳ ꓟ ꓔꓯ ꓟꓲ ꓡꓰ ꓡꓳ ꓩꓴ ꓗꓷ ꓕꓲ ꓐꓯ ꓫꓵꓽ ꓮ ꓒꓲ ꓡ ꓔ ꓠꓳ ꓐꓯ ꓕꓯ ꓗꓳꓸ ꓗꓷ ꓟ ꓦꓬꓼ ꓠꓬꓲ ꓗꓪ ꓮꓽ ꓙꓵ ꓡꓱꓸꓼ ꓬꓰ ꓗꓷ ꓟ ꓣꓳ ꓢꓯꓸ ꓔꓬ ꓗꓷ ꓟ ꓬꓲ ꓜꓶꓻ ꓦꓬꓼ ꓠꓬꓲ ꓖꓳ ꓟ ꓔꓯ ꓡꓳ ꓩꓴ ꓗꓷ ꓕꓲ ꓙꓳꓺꓼ ꓠꓽ ꓩꓴ ꓗꓷ ꓔꓶ ꓠꓽ ꓩꓴ ꓗꓷ ꓐꓯˍ ꓥꓳ ꓡꓯ ꓥ꓿ ꓕꓲ ꓧꓪꓹ ꓚꓳꓹ ꓬꓲꓼ ꓙꓰ ꓢꓲ ꓕꓲ ꓧꓪꓹ ꓡꓽ ꓢꓲ ꓠꓬꓲ ꓧꓶꓸ ꓕꓲ ꓟ ꓬꓰ꓾ ꓡꓽ ꓙꓰ ꓢꓲ ꓕꓲ ꓧꓪꓹ ꓧꓶꓸ ꓕꓲ ꓟ ꓬꓰ꓾ ꓕꓱ ꓡꓱ ꓕꓽ ꓗꓷ ꓡꓰ ꓝꓲ ꓐꓯ ꓥ꓿ ꓙꓲ ꓒꓶꓽ ꓓꓳ ꓒ ꓞꓳ ꓡꓽ ꓞꓳ ꓗ ꓡ ꓒ ꓥꓳ ꓐꓯ ꓖꓶ ꓮ ꓟꓶ ꓠꓴ ꓕꓱ ꓡꓱ ꓬꓰˍ ꓟ ꓠꓽ ꓗꓷ ꓢꓲ ꓠꓬꓲ ꓢꓲ ꓒꓽ ꓔꓯ ꓟꓳꓸ ꓒꓳꓽ ꓡꓳ ꓐꓯ ꓠꓬ ꓖꓳ ꓟ ꓠꓬ ꓕꓲ ꓙꓳꓺꓼ ꓕꓲ ꓒꓯꓼ ꓡꓰ ꓡꓳ ꓩꓴ ꓗꓷˍ ꓐꓯ ꓫꓵꓽ꓿ ꓬꓲ ꓜꓶꓻ ꓗꓳꓸ ꓙꓰ ꓟ ꓢꓪꓸ ꓗꓷ꓾ ꓦꓬꓼ ꓠꓬꓲ ꓖꓴ ꓡꓰ ꓟ ꓢꓪꓸ ꓗꓷ꓾ ꓖꓳ ꓟ ꓔꓯ ꓟꓳꓸ ꓠꓴ ꓕꓽ ꓒꓳꓹ ꓙꓰ꓿ ꓕꓱ ꓡꓱ ꓐꓯ ꓫꓵꓽ ꓥꓳ ꓥ꓿ ꓗꓴꓸ ꓠꓬꓲ ꓗꓳꓸ ꓗꓷ ꓟ ꓜꓶꓻ ꓦꓬꓼ ꓠꓬꓲ ꓗꓪ ꓣꓳ ꓪꓴ-ꓢ ꓟꓽ ꓠꓲꓹ ꓒꓴ ꓫꓵꓽ ꓣꓱꓽ ꓗꓷ ꓟ ꓮ ꓡꓲ ꓫꓵꓽ ꓥ ꓟꓲ ꓮ ꓡꓲ ꓗꓷ ꓐꓯ ꓫꓵꓽ ꓥ ꓟꓶ ꓠꓬ ꓡꓳ ꓩꓴ ꓗꓷ ꓠꓽ ꓩꓴ ꓗꓷ꓿ ꓬꓲ ꓜꓶꓻ ꓖꓴ ꓡꓰ ꓐꓰ ꓢꓪꓸ ꓩꓴ ꓗꓷ꓿ ꓖꓳ ꓟ ꓔꓯ ꓟꓳꓸ ꓕꓽ ꓒꓳꓹ ꓙꓰ꓾ ꓖꓳ ꓟ ꓔꓯ ꓟꓳꓸ ꓕꓽ ꓓꓵꓽ ꓙ꓾ ꓖꓳ ꓟ ꓗꓸ ꓠꓯꓸ ꓕꓽ ꓛꓳ ꓙꓰ꓿ ꓟꓲ ꓡꓬ ꓐꓯ ꓕꓯ ꓗ ꓑꓲ ꓔꓶ ꓟ ꓠꓬ ꓗ ꓑꓲ ꓔꓶ ꓗꓪ ꓐꓯ ꓠꓬ ꓣꓳ ꓟꓽ ꓠꓱ ꓕꓱ ꓟ ꓠꓬ ꓣꓱꓽ ꓟꓽ ꓛꓲ ꓡꓰ ꓐꓯ ꓕꓯ ꓓꓲ-ꓡꓲ ꓬꓲ ꓩꓴ ꓕꓯ ꓢꓲ ꓡꓳ ꓩꓴ ꓗꓷ ꓓꓰ ꓕꓲ ꓡꓰ ꓗꓹ ꓥ꓿ ꓮ ꓕꓽ ꓖꓳ ꓟ ꓖꓳ ꓟ ꓣꓳ ꓟꓽ ꓠꓱ꓿ ꓖꓳ ꓟ ꓫꓱ ꓫꓱ ꓥꓳ ꓣꓳ ꓠꓲꓹ ꓟ ꓗꓪ ꓓꓵꓽ ꓙ ꓟ ꓣꓳ ꓪꓴꓸ ꓠꓶ ꓗꓪ ꓓꓵꓽ ꓙ ꓟ ꓣꓳ ꓬꓲ ꓫꓱ ꓙꓳˍ ꓟ ꓪꓴ-ꓢ ꓟꓽ ꓠꓱ ꓟ ꓖꓳ ꓟ ꓮꓽ ꓙꓵ ꓔꓯ ꓡꓳ ꓩꓴ ꓗꓷ ꓢꓲ ꓗꓸ ꓠꓯꓸ ꓢꓲ ꓗꓪ ꓗꓷ ꓡꓰ ꓝꓲ꓿ ꓔꓯ ꓝꓲ ꓓꓴ ꓒꓳ-ꓡꓳ ꓔꓯ ꓟꓳꓸ ꓐꓯ ꓕꓯ ꓒꓳ-ꓡꓳ ꓕꓲ ꓕꓲ ꓪꓽ ꓠꓬꓲ ꓪꓴꓸ ꓕꓯ ꓠꓬ ꓦ ꓡꓱ ꓢꓴ ꓔꓯ ꓓꓶꓽ ꓠꓬꓲ ꓔꓲꓸ ꓠꓬꓲ ꓣꓴ ꓠꓬꓲ ꓞꓳꓹ ꓠꓬꓲ ꓐꓱ ꓓꓴꓽ ꓐꓱ ꓠꓬꓲ ꓕꓱ ꓡꓱ ꓬꓰ ꓗꓷ ꓫꓵꓽ꓿ ꓖꓳ ꓡꓱ ꓟꓲ ꓖꓳ ꓟ ꓔꓯ ꓟꓳꓸ ꓬꓲ ꓠꓬ ꓡꓳ ꓩꓴ ꓗꓷ ꓐꓯ ꓫꓬ ꓟ ꓠꓬ ꓡꓳ ꓩꓴ ꓗꓷ꓾ ꓗꓸ ꓠꓯꓸ ꓢꓲ ꓟ ꓔꓯ ꓠꓬ ꓡꓳ ꓩꓴ ꓗꓷ꓾ ꓖꓳ ꓟ ꓔꓯ ꓥꓪ ꓟꓽ ꓬꓲ ꓙꓰꓳ꓿ ꓟꓲꓽ ꓕꓯꓽ ꓢꓲ ꓟ ꓔꓯ ꓡꓰ ꓬꓰ ꓐꓯ꓾ ꓟꓲꓽ ꓕꓯꓽ ꓢꓲ ꓟ ꓔꓯ ꓡꓯꓼ ꓢꓲ ꓠꓬꓲ ꓟꓲꓽ ꓕꓯꓽ ꓢꓲ ꓟ ꓔꓯ ꓣꓴ ꓙꓰ ꓥ꓾ ꓟꓲꓽ ꓕꓯꓽ ꓢꓲ ꓟ ꓔꓯ ꓙꓰ ꓥ ꓓꓴ ꓣꓳ ꓦ ꓡꓱ ꓢꓴ ꓮ ꓡꓲ ꓕꓲ ꓣꓳ ꓥ ꓟꓲ ꓟꓲ ꓠꓯ ꓕꓯ ꓟꓳꓸ ꓠꓬ ꓓꓵꓽ ꓙ ꓚꓱꓹ ꓞꓳ ꓙꓳ ꓚꓱꓹ ꓜꓽ ꓚꓱꓹ ꓓꓳ ꓚꓱꓹ ꓕꓱ ꓟ ꓠꓬ ꓡꓳ ꓩꓴ ꓗꓷ꓾ ꓗꓳꓸ ꓙꓰ ꓟ ꓢꓪ ꓗꓷ꓿ ꓮ ꓟꓶ ꓠꓬ ꓖꓳ ꓟ ꓔꓯ ꓕꓯ ꓙꓰ ꓕꓱ ꓡꓱ ꓐꓯ ꓫꓵꓽ ꓥꓳ ꓥ꓿ ꓐꓯ ꓘꓶ ꓔꓱꓹ ꓕꓲ ꓘꓶ ꓟ-ꓕꓲ 16:23 ꓗꓪ ꓟꓲ ꓙꓳˍ ꓥ꓿ ꓯ-ꓒꓲ-ꓡ-ꓔ-ꓠꓴ ꓐꓯˍ ꓟ ꓟ-ꓕꓲ 16:23 ꓕꓲ ꓗꓪ ꓡꓰ ꓐꓯ ꓔ꓿ ꓟ-ꓕꓲ 16:23 ꓗꓪ ꓬꓰ-ꓢꓴ ꓡꓰ ꓕꓱ ꓡꓱ ꓐꓯˍ ꓥ꓿ ꓬꓰ-ꓢꓴ ꓡꓰ ꓒꓲ-ꓕꓱ ꓔꓯ ꓥꓪ ꓗꓸ ꓠꓯꓸ ꓢꓲ ꓙꓰ ꓕꓱ ꓡꓱ ꓐꓯˍ ꓥ꓿ ꓢ-ꓓꓯꓳ ꓥꓪ ꓗꓸ ꓠꓯꓸ ꓢꓲ ꓙꓰ ꓕꓱ ꓡꓱ ꓐꓯˍ ꓡꓰ ꓥ꓿ ꓮꓸ ꓫꓵ ꓑꓳꓸ ꓓꓴ ꓬꓰ-ꓢꓴ ꓡꓰ ꓒꓲ-ꓕꓱ ꓔꓯ ꓖꓳ ꓡꓱ ꓐꓯ ꓖꓶˍ꓿ ꓬꓰ-ꓢꓴ ꓐꓯˍ ꓟ ꓠꓬ ꓥꓪ ꓔꓯ ꓠꓬ ཚོ་བུ་བུ་ꓡꓰ་ꓣꓴ་ꓢꓲ ꓠꓬꓲ ꓓꓶꓽ ꓠꓬꓲ ꓔꓲꓸ ꓠꓬꓲ ꓕꓱ ꓡꓱ ꓢꓲ ꓙꓱ-ꓣꓴ-ꓢ-ꓡꓱ ꓗꓪ ꓢꓰꓼ ꓗꓷ ꓥꓳ ꓕꓱ ꓡꓱ ꓐꓯ ꓫꓵꓽ ꓥꓳ ꓥ꓿ ꓖꓳ ꓡꓱ ꓠꓬꓲ ꓮ ꓟꓶ ꓠꓬ ꓙꓱ-ꓣꓴ-ꓢ-ꓡꓱ ꓔꓯ ꓟꓳꓸ ꓕꓱ ꓡꓱ ꓙꓰ ꓔꓬ ꓥꓳ꓿ ꓙꓱ-ꓣꓴ-ꓢ-ꓡꓱ ꓗꓪ ꓠꓬ ཚོ་བུ་བུ་ꓡꓰ ꓥꓪ ꓔꓯ ꓣꓴ ꓠꓬꓲ ꓞꓳꓹ ꓠꓬꓲ ꓓꓶꓽ ꓠꓬꓲ ꓔꓲꓸ ꓠꓬꓲ ꓕꓱ ꓡꓱ ꓢꓲ ꓠꓬꓲ ꓕꓯ ꓔꓶꓸ ꓗꓷ ꓥꓳ꓿ ꓖꓳ ꓡꓱ ꓟꓲ ꓢ ꓠꓬꓲ ꓕꓲ ꓠꓬꓲ ꓗꓪ ꓠꓬ ꓢꓯꓸ ꓡ ꓥꓳ꓿ ꓬꓰ-ꓢꓴ ꓡꓰ ꓕꓱ ꓡꓱ ꓐꓯ ꓖꓶ ꓚ ꓟꓸ ꓖꓶ ꓪꓴꓸ ꓔꓴˍ ꓕꓯ ꓒꓲ-ꓕꓱ ꓠꓬ ꓡꓰ ꓐꓯˍ ꓠꓴ ꓔꓯ ꓕꓱ ꓡꓱ ꓕꓽ ꓗꓷ ꓡꓰ ꓝꓲ ꓣꓳ꓿ ꓪꓴ-ꓢ ꓔꓶ ꓙꓱꓽ ꓥꓳ ꓐꓯ ꓠꓬ ꓙꓱ-ꓣꓴ-ꓢ-ꓡꓱ ꓗꓪ ꓛꓲ ꓕꓯ ꓬꓰ-ꓢꓴ ꓔꓯ ꓓꓶꓽ ꓠꓬꓲ ꓔꓲꓸ ꓠꓬꓲ ꓣꓴ ꓠꓬꓲ ꓞꓳꓹ ꓠꓬꓲ ꓕꓱ ꓢꓲ ꓕꓯ ꓔꓶꓸ ꓠ ꓗꓹ ꓟ ꓕꓱ ꓟ ꓠꓬ ꓪꓴ-ꓢ ꓬꓲ ꓠꓲꓹ ꓡꓶꓽ ꓪꓴ-ꓢ ꓬꓲ ꓔꓶ ꓙꓱꓽ ꓕꓱ ꓡꓱ ꓔꓶ ꓔ ꓟ ꓥꓳ꓿ ꓖꓳ ꓡꓱ ꓟꓲ ꓒꓲ-ꓕꓱ ꓐꓯˍ ꓟ ꓠꓬ ꓠꓴ ꓔꓯ ꓖꓳ ꓡꓱ ꓕꓽ ꓗꓷ ꓡꓰ ꓝꓲ ꓣꓳ꓿ ꓮ ꓕꓽ ꓖꓳ ꓡꓱ ꓕꓽ ꓗꓷ ꓡꓰ ꓝꓲ ꓐꓯˍ ꓟ ꓠꓬ ꓪꓴ-ꓢ ꓔꓶ ꓔ ꓟ ꓔꓶ ꓙꓱꓽ ꓕꓱ ꓟ ꓔꓯ ꓕꓽ ꓬꓲꓻ ꓐꓲ ꓡꓰ ꓝꓲ ꓕꓱ ꓡꓱ ꓐꓯ ꓫꓵꓽ ꓥ꓿ ꓢꓯꓼ ꓟꓬ ꓝꓸ ꓟ ꓫꓴꓹ ꓬꓰˍ ꓟ ꓟꓬꓱꓽ ꓕꓱ ꓟ ꓕꓽ ꓒꓬꓱꓼ ꓡ ꓝꓲ꓾ ꓕꓽ ꓬꓰ ꓒꓬꓱꓼ ꓡ ꓝꓲ ꓕꓱ ꓡꓱ ꓐꓯ ꓠꓲꓹ ꓫꓵˍ ꓟ ꓟꓸ ꓟꓲꓽ ꓥ ꓫꓵꓽ꓿ ꓖꓳ ꓡꓱ ꓠꓬ ꓮ ꓒꓲ ꓡ ꓔ ꓠꓳ꓾ ꓬꓰ-ꓢꓴ ꓡꓰ ꓒꓲ-ꓕꓱ ꓔꓯ ꓮ ꓒꓲ ꓡ ꓔ ꓠꓳ ꓕꓱ ꓡꓱ ꓐꓯ ꓖꓶˍ꓿ ꓮ ꓡꓲ ꓐꓯˍ ꓖꓳ ꓟ ꓣꓳ ꓥꓳ ꓗꓪ ꓠꓬ ꓢ-ꓓꓯꓳ ꓥꓪ ꓗꓸ ꓠꓯꓸ ꓢꓲ ꓙꓰ ꓔꓯ ꓪꓴ-ꓢ ꓠꓲꓹ ꓡꓶꓽ ꓪꓴ-ꓢ ꓚꓴꓽ ꓬꓲꓹ ꓕꓱ ꓟ ꓔꓯ ꓗꓽ ꓔ ꓟ ꓟꓬꓱꓽ ꓮꓽ ꓙꓵ ꓠꓬ ꓮ ꓡꓲ ꓗꓪ ꓗꓷ ꓠ ꓗꓹ꓿ ꓗꓸ ꓠꓯꓸ ꓢ ꓗꓷ ꓔ ꓟꓲ ꓕꓯꓽ ꓢꓲ ꓗꓪ ꓗꓽ ꓔ ꓓꓴ ꓕꓽ ꓗꓷ ꓡꓰ ꓝꓲ꓾ ꓗꓸ ꓠꓯꓸ ꓢꓲ ꓗꓪ ꓗꓷ ꓡꓰ ꓝꓲ ꓕꓱ ꓡꓱ ꓐꓯ ꓫꓵꓽ ꓥꓳ꓿ ꓖꓳ ꓡꓱ ꓠꓬꓲ ꓢ-ꓓꓯ ꓚꓴꓽ ꓬꓲꓹ ꓮꓽ ꓙꓵ ꓣꓳ ꓪꓴ-ꓢ ꓤ ꓠꓱ ꓐꓴ ꓞꓳ ꓫꓱꓽ ꓠꓯꓹ ꓟ ꓚꓱꓹ ꓗꓪ ꓗꓽ ꓔ ꓓꓴ ꓘꓶꓻ ꓡꓶꓽ ꓓꓴ ꓙꓳˍ ꓟ ꓮꓽ ꓙꓵ ꓠꓴ ꓠꓬ ꓪꓴ-ꓢ ꓔꓯ ꓟꓳꓸ ꓒꓳꓹ ꓡ ꓢꓲ ꓠꓬꓲ ꓕꓱ ꓕꓲ ꓚꓱꓹ ꓗꓪ ꓥꓪ ꓫꓱꓽˍ ꓥꓳ꓾ ꓥꓪ ꓛꓳˍ ꓥꓳ ꓐꓯ ꓠꓬ ꓪꓴ-ꓢ ꓔꓯ ꓟꓳꓸ ꓫꓱꓽˍ ꓟ ꓚꓱꓹ ꓗꓪ ꓗꓽ ꓔ ꓓꓴ ꓘꓶꓻ ꓡꓶꓽ ꓓꓴ ꓙꓳˍ ꓟ ꓮꓽ ꓙꓵ ꓔꓯ ꓠꓬ ꓗꓪ ꓗꓷ ꓔ ꓠ ꓗꓹ꓿ ꓗꓸ ꓠꓯꓸ ꓢꓲ ꓗꓪ ꓗꓷ ꓔ꓾ ꓗꓸ ꓠꓯꓸ ꓢꓲ ꓗꓪ ꓡꓳ ꓩꓴ ꓗꓷ ꓕꓱ ꓡꓱ ꓐꓯˍ ꓟ ꓥꓳ ꓥ꓿ ꓐꓯ ꓘꓶꓽ ꓕꓱ ꓕꓲ ꓘꓶꓽ ꓥꓳ ꓮ ꓒꓲ ꓡ ꓔ ꓠꓳ꓿ ꓮ ꓠꓬꓲ ꓓꓴ ꓙꓳˍ ꓕꓲ ꓘꓶꓽ ꓢꓷꓸ ꓡ ꓥꓪ ꓔꓳ ꓟ ꓦꓲ ꓡꓰ ꓥꓳ꓿ ꓮ ꓒꓲ ꓡ ꓔ ꓠꓳ꓿ ꓮ ꓒꓲ ꓐꓯ ꓕꓯ ꓒꓳꓹ ꓙꓰ꓾ ꓕꓲ ꓫꓵꓽ ꓗꓪ ꓐꓰ ꓕꓲ ꓫꓵꓽ ꓗꓪ ꓒꓳꓹ ꓙꓰ꓿ ꓡ ꓔ ꓠꓳ ꓐꓯ ꓕꓯ ꓬꓲ ꓓꓳ ꓡꓰꓳ ꓜꓶꓻ ꓦꓬꓼ ꓠꓬꓲ ꓖꓴ ꓡꓰꓳ꓾ ꓬꓲ ꓓꓳ ꓡꓰꓳ ꓜꓶꓻ ꓡꓳꓹ ꓬꓰꓳ꓿ ꓮ ꓕꓯ ꓟ-ꓕꓲ-ꓕꓳ ꓗꓪ ꓐꓯ ꓠꓬ ꓗꓸ ꓠꓯꓸ ꓢꓲ ꓗꓷ ꓡꓰꓳ꓿ ꓕꓲ ꓐꓯ ꓫꓵꓽ ꓥ ꓗꓸ ꓠꓯꓸ ꓢꓲ ꓙꓰ꓿ ꓕꓲ ꓡꓰ ꓐꓯ ꓕꓲ ꓘꓶꓽ ꓟ ꓥꓳ꓿ ꓕꓲ ꓟ ꓗꓪ ꓝꓮꓲ ꓕꓲ ꓘꓶꓽ ꓙꓳˍ ꓢꓰꓽ꓿ ꓕꓲ ꓒꓲ-ꓡꓲ-ꓒꓲ 3 ꓕꓱ 13 ꓗꓪ ꓝꓮꓲ ꓕꓲ ꓘꓶꓽ ꓙꓳˍ꓿ 3 ꓕꓱ 13 ꓝꓲꓸ ꓝꓮꓲ ꓕꓲ ꓘꓶꓽ ꓟ ꓡꓰ ꓐꓯˍ꓾ ꓥꓪ ꓬꓲꓼ ꓥꓪ ꓠꓬꓲ ꓐꓴꓳ꓾ ꓥꓪ ꓠꓬ ꓣꓴ ꓟꓶ ꓗꓷꓳ ꓐꓰ ꓟꓽ ꓚꓬꓹ ꓢꓰꓽ꓿ ꓖꓳ ꓡꓱ ꓥ ꓟꓲ ꓥꓪ ꓠꓽ ꓕꓲ ꓫꓬꓼ ꓡꓰ ꓬꓰˍ ꓡꓳ꓿ ꓗꓸ ꓠꓯꓸ ꓢꓲ ꓟ ꓔꓯ ꓟꓲ ꓡꓰ ꓢꓲ ꓕꓱ ꓧꓶꓸ ꓕꓯ ꓟ ꓦꓬꓼ ꓠꓬꓲ ꓗꓪ ꓟ ꓬꓲ ꓫꓱꓹ ꓓꓵꓽ ꓙ ꓚꓱꓹ ꓝꓳ ꓙꓳ ꓚꓱꓹ ꓮꓽ ꓙꓵ ꓕꓱ ꓟ ꓔꓯ ꓥꓪ ꓟꓲ ꓗꓷꓳ ꓡꓳ ꓗꓷꓳ ꓗꓳꓸ ꓙꓰ ꓝꓲꓳ꓿ ꓖꓳ ꓡꓱ ꓢꓲ ꓮꓸ ꓫꓵ ꓡꓰ ꓬꓰˍ ꓐꓯˍ ꓟꓲꓸ ꓙꓬ ꓢꓲ ꓟ ꓔꓯ ꓟꓳꓸ ꓡꓯꓼ ꓢꓲ ꓠꓬꓲ ꓕꓱ ꓡꓱ ꓐꓯˍ ꓥ꓿ ꓟꓲꓽ ꓕꓯꓽ ꓢꓲ ꓐ ꓠꓬ ꓣꓳ ꓙꓰ ꓠ ꓗꓹ ꓟ ꓪꓴ-ꓢ ꓚꓱꓹ ꓗꓪ ꓣꓳ ꓫꓱꓽ ꓠ ꓗꓹ ꓟ ꓕꓱ ꓟ ꓔꓯ ꓟꓳꓸ ꓠꓬ ꓡꓯꓼ ꓕꓱ ꓡꓱ ꓐꓯ ꓫꓵꓽ ꓥ꓿ ꓡꓯꓼ ꓐꓯ ꓕꓯꓽ ꓢꓲ ꓡꓯꓼ ꓐꓯ ꓕꓯ ꓣꓳ ꓟꓶ ꓡꓰꓳ ꓐꓯ ꓫꓵꓽ ꓥ꓿ ꓟꓽ ꓣꓴ ꓟꓶ ꓣꓴ ꓟꓶ ꓡꓰ ꓠꓹ ꓟ ꓡꓯꓼ ꓪ ꓠꓽ ꓥ꓿ ꓡꓯꓼ ꓠ ꓗꓹ ꓟꓲꓽ ꓕꓯꓽ ꓢꓲ ꓟ ꓔꓯ ꓠꓬ ꓡꓯꓼ ꓗꓸ ꓠꓯꓸ ꓢꓲ ꓟ ꓠꓬ ꓡꓳ ꓩꓴ ꓗꓷ꓿ ꓗꓸ ꓠꓯꓸ ꓢꓲ ꓟ ꓡꓰ ꓣꓱꓽ ꓔꓯ ꓘꓶꓻ ꓡꓶꓽ ꓓꓴ ꓕꓽ ꓗꓷ ꓡꓰ ꓝꓲ ꓖꓳ ꓟ ꓮꓽ ꓙꓵ ꓡꓳ ꓩꓴ ꓗꓷ꓾ ꓪꓴ-ꓢ ꓟꓷꓽ ꓠꓷꓹ ꓟ ꓮꓽ ꓙꓵ ꓡꓳ ꓩꓴ ꓗꓷ꓿ ꓖꓳ ꓡꓱ ꓢꓲ ꓟꓲꓽ ꓛꓬ ꓢꓲ ꓗꓪ ꓪꓴ-ꓢ ꓡꓰ ꓣꓱꓽ ꓔꓯ ꓘꓴꓻ ꓟ ꓔꓶ ꓙꓱꓽ ꓔꓯ ꓟꓳꓸ ꓑꓵꓺ ꓙꓰ ꓡꓯ꓾ ꓡꓯꓼ ꓙꓰ ꓡꓯ꓾ ꓣꓴ ꓡꓯ꓾ ꓕꓱ ꓡꓱ ꓐꓯ ꓫꓵꓽ ꓥꓳ ꓥ꓿ ꓮ ꓕꓯ ꓕꓱ ꓕꓲ ꓘꓶꓽ ꓟ ꓟꓲꓸ ꓙꓬ ꓢꓲ ꓟ ꓔꓯ ꓡꓯꓼ ꓢꓲ ꓠꓬꓲ ꓐꓯˍ ꓟ ꓕꓱ ꓕꓲ ꓘꓶꓽ ꓠꓬ ꓮ-ꓒꓯ-ꓔꓲ-ꓠꓳ ꓕꓱ ꓡꓱ ꓐꓯˍ ꓥ꓿ ꓮ-ꓒꓯ-ꓔꓲ-ꓠꓳ꓾ ꓮ-ꓒꓯ-ꓔꓲ-ꓠꓳ ꓕꓱ ꓡꓱ ꓥ꓿ ꓮ-ꓒꓯ-ꓔꓲ-ꓠꓳ꓿ ꓮ ꓕꓯ ꓮ-ꓒꓯ-ꓔꓲ-ꓠꓳ ꓟ ꓠꓬ ꓢ ꓘꓶꓽ ꓟ ꓕꓲ ꓘꓶꓽ ꓬꓰ ꓔꓳ ꓫꓵꓽ ꓥ ꓥ꓿ ꓕꓱ ꓟ ꓬꓲ ꓢꓯꓼ ꓓꓳˍ ꓟ ꓐꓯ ꓠꓬ ꓒꓯꓼ ꓥ꓾ ꓒꓯꓼ ꓔꓲ ꓠꓳ ꓕꓱ ꓐꓯ ꓠ ꓔ ꓥ꓿ ꓒꓯꓼ-ꓔꓲ-ꓠꓳ꓿ ꓟꓲ ꓕꓯꓽ ꓢꓲ ꓟ ꓔꓯ ꓡꓯꓼ ꓢꓲ ꓠꓬꓲ ꓐꓯˍ ꓟ ꓥ꓿ ꓒꓯꓼ-ꓔꓲ-ꓠꓳ꓿ ꓮ ꓕꓯ ꓒꓯꓼ-ꓔꓲ-ꓠꓳ ꓐꓯ ꓕꓯ ꓢ ꓘꓶꓽ ꓔ ꓗꓷ ꓔ ꓥ ꓥ꓿ ꓮꓸ ꓕꓲ ꓟ ꓕꓲ ꓘꓶꓽ ꓥ꓾ ꓮꓸ ꓒꓯꓼ ꓕꓲ ꓘꓶꓽ꓾ ꓔꓲ ꓠꓳ ꓕꓲ ꓘꓶꓽ ꓥ꓿ ꓮꓸ ꓟ ꓠꓬ ꓕꓲ ꓘꓶꓽ ꓟ ꓥꓳ꓿ ꓮꓸ ꓐꓯ ꓕꓲ ꓘꓶꓽ ꓟ ꓥ꓿ ꓮ ꓕꓲ ꓟ ꓟ ꓠꓬ ꓮꓸ ꓒꓲ꓾ ꓮ ꓕꓲ ꓘꓶꓽ ꓟ ꓮꓸ ꓒꓲ꓾ ꓮ ꓕꓲ ꓘꓶꓽ ꓟ ꓠꓬ ꓔꓲ ꓠꓳ꓾ ꓮꓸ ꓒꓯꓼ ꓔꓲ ꓠꓳ꓿ ꓮꓸ ꓒꓯꓼ ꓔꓲ ꓠꓳ ꓢ ꓘꓶꓽ ꓟ ꓕꓲ ꓘꓶꓽ꓾ ꓮꓸ ꓐꓯ ꓕꓲ ꓘꓶꓽ ꓟ ꓠꓬ ꓓꓳ ꓡ ꓟ ꓕꓲ ꓐꓯ ꓫꓵꓽ ꓥ ꓥ꓿ ꓓꓳ ꓡ ꓟ ꓮꓸ ꓒꓯꓼ ꓔꓲ ꓠꓳ꓿ ꓮꓸ ꓒꓲ ꓟ ꓠꓬ ꓮꓸ ꓒꓯꓼ ꓗꓪ ꓚꓳ ꓡ ꓥ꓿ ꓮꓸ ꓒꓯꓼ ꓮꓸ ꓗꓪ ꓚꓳ ꓡ ꓫꓵꓽ ꓥ꓿ ꓮꓸ ꓐꓳ ꓠꓬ ꓮꓸ ꓒꓲ ꓔꓲ ꓠꓳ ꓥꓳ ꓡꓯ ꓟꓲ ꓮꓸ ꓬꓲ ꓪꓴꓸ ꓕꓲ ꓘꓶꓽ ꓟ ꓠꓬ ꓮꓸ ꓗꓪ ꓚꓳ ꓓꓳ ꓡ ꓥ꓿ ꓮꓸ ꓒꓲ ꓟ ꓮꓸ ꓗꓪ ꓚꓳ ꓓꓳ ꓡ꓿ ꓮ ꓕꓯ ꓝꓮꓲ ꓕꓲ ꓘꓶꓽ ꓟ ꓠꓬ ꓮꓸ ꓒꓲ꓾ ꓮꓸ ꓒꓲ꓾ ꓮꓸ꓾ ꓮꓸ ꓕꓲ ꓟ ꓮꓸ ꓕꓲ ꓟ ꓠꓬ ꓮꓸ ꓒꓲ꓾ ꓕꓲ ꓘꓶꓽ ꓟ ꓔꓲ ꓠꓳ꓿ ꓮꓸ ꓐꓯˍ ꓟ ꓠꓬ ꓠꓯ ꓞꓲ ꓦꓲ ꓗꓪ ꓙꓰ ꓥ ꓟꓲ꓾ ꓧꓪꓽ ꓞꓲ ꓗꓷ ꓖꓴ ꓟꓴ ꓓꓳ ꓧꓪꓽ ꓞꓲ ꓗꓷ ꓖꓴ ꓗꓪ ꓙꓰ ꓥ ꓟꓲ꓾ ꓮꓸ꓾ ꓮꓸ ꓜꓲꓼ ꓐꓯˍ ꓟ ꓙꓳˍ ꓥ꓿ ꓮꓸ ꓜꓲꓼ ꓐꓯˍ ꓟ ꓢꓯꓼ ꓠꓳ꓿ ꓧꓪꓽ ꓒꓴ ꓥꓳ ꓗꓪ ꓮꓸ ꓜꓲꓼ ꓕꓱ ꓡꓱ ꓐꓳ ꓔ ꓥꓳ ꓠꓽ꓾ ꓖꓳ ꓕꓲ ꓒꓬꓹ ꓓꓵꓽ ꓟꓽ ꓓ ꓥ꓿ ꓔꓯ ꓟ ꓠꓬ ꓓꓳ ꓙꓰ ꓒꓲꓼ꓾ ꓲ-ꓕꓱ ꓐꓯ ꓠꓬ ꓓꓵꓽ ꓒꓲꓼ꓾ ꓯ-ꓢꓲ ꓐꓯ ꓠꓬ ꓓꓳ ꓒꓲꓼ꓿ ꓮ ꓔꓯ ꓟ ꓓꓳ ꓐꓯ ꓫꓵ ꓕꓲ ꓘꓶꓽ ꓟ ꓥ ꓥ ꓯ ꓓꓳ ꓕꓲ ꓓꓳ ꓡ ꓟ ꓥ꓿ ꓮ ꓔꓯ ꓯ ꓒꓲ꓾ ꓯ ꓒꓲ ꓕꓲ ꓘꓶꓽ ꓟ ꓠꓬ ꓯ ꓒꓯꓹ ꓟ ꓯ ꓒꓲ ꓗꓪ ꓚꓳ ꓡ ꓥ꓿ ꓯ ꓒꓲ ꓕꓲ ꓘꓶꓽ ꓗꓪ ꓚꓳ꓿ ꓮ ꓔꓯ ꓯ ꓒꓲ ꓐꓯ ꓟ ꓠꓬ ꓟꓲ ꓕꓯꓽ ꓢꓲ ꓐꓯ ꓫꓵ ꓥ꓿ ꓟꓲ ꓕꓯꓽ ꓢꓲ꓾ ꓟꓲ ꓕꓯꓽ ꓢꓲ ꓐꓯ ꓡꓰ ꓓ꓾ ꓟꓲ ꓙꓬ ꓢꓲ ꓐꓯ ꓡꓰ ꓓ꓿ ꓕꓯ ꓟ ꓠꓬ ꓓꓳ ꓥ꓾ ꓯ ꓠꓬ ꓓꓳ꓾ ꓓꓳ ꓙꓰ꓿ ꓯ ꓒꓲ ꓟ ꓠꓬ ꓓꓳ ꓡ ꓕꓲ ꓐꓯ ꓥ꓾ ꓕꓲ ꓛꓱ ꓓꓳ ꓡ ꓐꓯ ꓫꓵ ꓥ ꓥ꓿ ꓮ ꓔꓯ ꓔꓲ ꓠꓳ꓾ ꓔꓲ ꓠꓳ ꓐꓯ ꓟ ꓠꓬ ꓓꓳ ꓙꓰ ꓟ ꓕꓲ ꓟ ꓠꓲ ꓟꓲ ꓕꓯꓽ ꓢꓲ ꓕꓲ ꓡꓰ ꓐꓯ ꓔ ꓥ꓿ ꓟꓲ ꓕꓯꓽ ꓢꓲ ꓕꓲ ꓟ ꓠꓬ ꓓꓳ꓿ ꓮ ꓔꓯ ꓔꓲ ꓠꓳ ꓐꓯ ꓟ ꓠꓬ ꓛꓱ ꓓꓳ ꓡ ꓟ꓾ ꓕꓲ ꓛꓱ ꓓꓳ ꓡ ꓟ ꓔꓲ ꓠꓳ ꓔꓯ ꓕꓲ ꓘꓶꓽ ꓟ ꓠꓴ ꓡꓯꓼ ꓒꓯꓹ ꓟ ꓟꓲ ꓕꓯꓽ ꓢꓲ ꓛꓱ ꓓꓳ ꓡ ꓥ ꓕꓲ ꓡꓰ ꓐꓯ ꓟ ꓥ꓿ ꓠꓴ ꓡꓯꓼ ꓒꓯꓹ ꓟ ꓟꓲ ꓕꓯꓽ ꓢꓲ ꓕꓲ ꓛꓱ ꓓꓳ ꓡ꓿ ꓫꓵꓻ ꓠꓹ ꓟ ꓛꓱ ꓓꓳ ꓡ꓿ ꓣꓴ ꓠꓹ ꓟ ꓟꓲ ꓕꓯꓽ ꓢꓲ ꓗꓪ ꓪꓴ-ꓢ ꓡꓰ ꓣꓳ ꓔꓯ ꓖꓶ ꓔ ꓟ꓾ ꓣꓳ ꓐꓱ ꓶ ꓙꓽ ꓖꓶ ꓔ ꓟ꓾ ꓣꓳ ꓔꓯ ꓘꓴ ꓟ ꓔꓶ ꓙꓰ ꓗꓪ ꓓꓻ ꓟ ꓖꓳ ꓟ ꓔꓯ ꓟꓶ ꓡꓰ ꓠꓹ ꓟ ꓠꓬ ꓟꓲ ꓕꓯꓽ ꓢꓲ ꓕꓲ ꓡꓰ ꓡꓯꓼ ꓐꓯ ꓫꓵ ꓥ ꓥ꓿ ꓟꓽ ꓣꓳ ꓟꓶ ꓢꓰꓽ ꓥ ꓔꓯ ꓟꓶ ꓡꓰ ꓐꓰ ꓟꓽ ꓐꓯ ꓕꓲ ꓡꓰ ꓐꓯ ꓡꓰ ꓥ꓿ ꓞꓲ ꓢ ꓝꓲ ꓗꓪ ꓟꓶ ꓡꓰ ꓐꓰ ꓟꓽ ꓐꓯ꓾ ꓟꓶ ꓡꓰ ꓐꓰ ꓟꓽ ꓚꓬꓹ ꓢꓰꓽ꓿ ꓮ ꓟꓶ ꓠꓬꓲꓸ ꓠꓬꓲ ꓟꓸ ꓟꓲ ꓟꓸ ꓢꓲ ꓕꓲ ꓐꓱ ꓠꓬ ꓟꓶ ꓡꓰ ꓒꓲꓼ ꓟꓽ ꓓ ꓕꓲ ꓐꓯ ꓡꓰ ꓥ꓿ ꓡꓯꓸ ꓟꓲ ꓔꓴ ꓗꓪ ꓟꓸ ꓟꓲ ꓗꓪ ꓐꓯ ꓔ ꓟ ꓠꓬ ꓣꓳ ꓟꓶ ꓗꓷ ꓐꓰ ꓟꓽ ꓚꓬꓹ ꓢꓰꓽ ꓕꓲ ꓡꓰ ꓐꓯ ꓔ ꓥ꓿ ꓥꓪ ꓠꓽ ꓕꓲ ꓫꓬꓼ ꓡꓰ ꓬꓰ ꓡꓳ꓿ ꓒꓳ-ꓡꓳ ꓐꓯ ꓟ ꓠꓬ ꓥꓪ ꓕꓲ ꓫꓬꓼ ꓡꓰ ꓬꓰ ꓡꓳ꓿ ꓗꓸ ꓠꓯꓸ ꓢꓲ ꓟ ꓔꓯ ꓡꓰ ꓥꓳ ꓐꓯ ꓟꓲ ꓡꓰꓳ ꓡꓳ ꓩꓴ ꓗꓷꓳ꓿ ꓟꓲ ꓕꓯꓽ ꓢꓲ ꓟ ꓔꓯ ꓠꓬ ꓡꓰ ꓬꓰ ꓡꓯꓼ ꓥ ꓣꓳ ꓕꓲ ꓛꓱ ꓓꓳ ꓡ ꓢꓲ ꓡꓯꓼ ꓥ꓿ ꓣꓳ ꓟꓶ ꓡꓰ ꓗꓪ ꓛꓲ ꓕꓱ ꓡꓱ ꓡꓯꓼ ꓔꓬ ꓥ꓿ ꓡꓯꓼ ꓟꓶ ꓡꓯꓼ ꓟꓽ ꓟꓶ ꓔꓯ ꓟꓲ ꓕꓯꓽ ꓢꓲ ꓙꓰ ꓠ ꓗꓹ ꓥꓳ ꓠꓯ ꓥ꓿ ꓡꓯꓼ ꓟꓶ ꓙꓰ ꓠꓹ ꓟ ꓠꓬ ꓗꓸ ꓠꓯꓸ ꓢꓲ ꓗꓪ ꓡꓽ ꓟꓽ ꓓ ꓟꓲ ꓕꓯꓽ ꓢꓲ ꓗꓪ ꓙꓰ ꓠ ꓗꓹ ꓥ꓿ ꓕꓱ ꓡꓱ ꓐꓯˍ ꓟ ꓥꓳ꓿ ꓖꓳ ꓡꓱ ꓠꓬꓲ ꓟꓲꓽ ꓙꓬ ꓢꓲ ꓗꓪ ꓫꓵꓽ ꓓ ꓧꓪꓸ ꓡꓰ ꓖꓴ ꓗꓪ ꓠꓬ ꓡꓯꓼ ꓫꓴ ꓓꓻˍ ꓥꓳ꓿ ꓧꓪꓸ ꓡꓰ ꓖꓴ ꓗꓪ ꓠꓬ ꓡꓯꓼ ꓪ ꓓꓻˍ ꓥꓳ꓿ ꓧꓪꓸ ꓡꓰ ꓖꓴ ꓗꓪ ꓠꓬ ꓣꓳ ꓔꓬ ꓖꓴ ꓓꓻˍ ꓥꓳ꓾ ꓣꓳ ꓦꓲ ꓓꓻˍ ꓥꓳ꓿ ꓐꓬ ꓡꓰ ꓟꓽ ꓓ ꓟ ꓡꓳ ꓒꓱˍ ꓟꓲ ꓖꓪ ꓓꓻˍ ꓥꓳ꓿ ꓢꓯꓼ ꓟꓬ ꓬꓲꓻ ꓙꓬˍ ꓟꓲ ꓖꓪ ꓓꓻˍ ꓥꓳ꓿ ꓢꓯꓼ ꓟꓬ ꓢꓲꓹ ꓢꓲˍ ꓟꓲ ꓖꓪ ꓓꓻˍ ꓥꓳ꓿ ꓮ ꓕꓯ ꓖꓳ ꓕꓲ ꓔꓶꓸ ꓗꓪ ꓟꓽ ꓛꓲ ꓔ ꓑꓳꓸˍ ꓡꓰ ꓬꓰ ꓠ ꓗꓹ ꓐꓯˍ ꓥ꓿ ꓡꓯꓼ ꓠ ꓔ ꓓꓴ ꓟꓲꓽ ꓕꓯꓽ ꓢꓲ ꓗꓪ ꓡꓯꓼ ꓢꓲ ꓠꓬꓲ ꓟꓲꓽ ꓕꓯꓽ ꓢꓲ ꓗꓪ ꓑꓵꓺ ꓬꓰ꓿ ꓗꓸ ꓠꓯꓸ ꓢꓲ ꓟ ꓔꓯ ꓠꓬ ꓡꓳ ꓩꓴ ꓗꓷ꓿ ꓠꓱꓸ ꓐꓯꓼ ꓕꓲ ꓝꓲꓸ ꓗꓪ ꓐꓯˍ ꓕꓯ ꓗꓸ ꓠꓯꓸ ꓢꓲ ꓟ ꓔꓯ ꓠꓬ ꓑꓱꓸ ꓛꓬ ꓡꓰ ꓐꓰ ꓚꓬꓹ ꓗꓷ ꓓꓴ ꓥ꓿ ꓡꓳ ꓗꓷ ꓓꓴ ꓑꓱꓸ ꓛꓬ ꓡꓰ ꓐꓰ ꓚꓬꓹ ꓗꓷꓳ꓿ ꓔꓯ ꓟꓲꓽ ꓕꓯꓽ ꓢꓲ ꓗꓪ ꓧꓪꓸ ꓡꓰ ꓖꓴ ꓗꓪ ꓓꓻˍ ꓟ ꓔꓯ ꓣꓴ ꓟꓶ ꓠꓹ ꓟ ꓡꓯꓼ ꓢꓲ ꓠꓬꓲ ꓑꓵꓺ ꓙꓰ ꓔꓬ ꓡꓳ꓿ ꓕꓲ ꓡꓰ ꓐꓯˍ ꓟ ꓥꓳ ꓥ꓿ ꓪꓴꓸ ꓡꓰ ꓠꓬꓲ ꓧꓪꓸ ꓡꓰ ꓖꓴ ꓗꓪ ꓛꓲ ꓗꓪ ꓛꓲˍ ꓡꓰ ꓠ ꓗꓹ ꓟꓲꓸ ꓕꓯꓽ ꓢꓲ ꓗꓪ ꓙꓰ ꓔꓶ ꓙꓱꓽ ꓗꓪ ꓛꓲ ꓠꓹ ꓟ ꓡꓯꓼ ꓢꓲ ꓠꓬꓲ ꓙꓰ꓿ ꓮꓽ ꓟ ꓟꓲ ꓖꓳ ꓡꓱ ꓬꓰ ꓣꓳ ꓗꓸ ꓠꓯꓸ ꓢꓲ ꓟ ꓔꓯ ꓡꓳ ꓩꓴ ꓗꓷ꓾ ꓟꓲꓽ ꓕꓯꓽ ꓢꓲ ꓟ ꓔꓯ ꓟꓶ ꓡꓰ ꓠꓹ ꓟ ꓣꓴ ꓟꓶ ꓠꓹ ꓟ ꓑꓵꓺ ꓙꓰ ꓡꓯ ꓡꓯꓼ ꓙꓰ ꓡꓯ ꓕꓱ ꓡꓱ ꓐꓯ ꓫꓵꓽ ꓥ ꓥ꓿ ꓖꓳ ꓡꓱ ꓠꓬꓲ ꓟꓶ ꓡꓰꓳ ꓟꓶ ꓡꓰꓳ ꓐꓯ ꓢꓲ ꓠꓬꓲ ꓦ ꓦ ꓟꓳ ꓟꓳˍ ꓕꓱ ꓡꓱ ꓕꓽ ꓗꓷ ꓡꓰ ꓝꓲ ꓥ꓿ ꓟꓶ ꓠꓹ ꓟ ꓣꓴ ꓖꓴ ꓗꓪ ꓛꓲ ꓠꓬ ꓑꓵꓺ ꓙꓰ ꓠ ꓗꓹ ꓥ꓿ ꓳ-ꓡꓲ-ꓑꓲ ꓗꓪ ꓗꓽ ꓠꓬ ꓢꓴ ꓔꓶꓹ ꓔꓯ ꓡꓯꓽ ꓘꓳ ꓢꓴ꓾ ꓚꓳꓹ ꓔꓯ ꓡꓯꓽ ꓘꓳ ꓢꓴ꓾ ꓑꓲꓹ ꓔꓯ ꓡꓯꓽ ꓘꓳ ꓢꓴ ꓥ ꓟꓲ ꓡꓯꓼ ꓫꓴ ꓟ ꓔꓯꓹ ꓔ ꓢꓴ ꓑꓲꓹ ꓔꓯ ꓡꓯꓽ ꓘꓳ꓿ ꓑꓲꓹ ꓔꓯ ꓡꓯꓽ ꓘꓳ ꓢꓴ ꓚꓳꓹ ꓔꓯ ꓡꓯꓽ ꓘꓳ ꓢꓴ ꓮꓽ ꓟꓬꓹ ꓙꓳˍ ꓥ ꓟꓲ ꓗꓸ ꓠꓯꓸ ꓢꓲ ꓗꓪ ꓘꓶꓻ ꓡꓶꓽ ꓓꓴ ꓕꓱ ꓟ ꓮꓽ ꓙꓵ ꓔꓯ ꓟꓲ ꓔ ꓢꓲ ꓠꓬꓲ ꓟꓲꓽ ꓕꓯꓽ ꓢꓲ ꓗꓪ ꓡꓯꓼ ꓫꓴ ꓓꓻ ꓖꓴ ꓗꓪ ꓘꓳ ꓣꓴ ꓖꓴ ꓗꓪ ꓛꓲ ꓠꓹ ꓟ ꓐꓱ ꓶ ꓟꓲꓽ ꓕꓯꓽ ꓢꓲ ꓔꓶꓹ ꓙꓰ ꓠ ꓗꓹ꓿ ꓛꓲ ꓕꓯꓽ ꓢꓲ ꓠꓬꓲ ꓠꓻ ꓐꓽ ꓕꓲ ꓛꓲ ꓠꓬ ꓠꓻ ꓐꓽ ꓕꓲ ꓖꓶ꓾ ꓠꓻ ꓐꓽ ꓠꓬꓲꓽ ꓛꓲ ꓠꓬ ꓠꓻ ꓐꓽ ꓠꓬꓲꓽ ꓖꓶ꓾ ꓠꓻ ꓐꓽ ꓢ ꓛꓲ ꓠꓬ ꓠꓻ ꓐꓽ ꓢ ꓖꓶ꓿ ꓖꓳ ꓕꓯꓽ ꓢꓲ ꓠꓬꓲ ꓟꓶ ꓡꓰꓳ ꓐꓯˍ ꓫꓵ꓿ ꓡꓯꓼ ꓫꓴ ꓖꓳ ꓟ ꓟꓶ ꓡꓰ ꓕꓯ ꓟꓶ ꓡꓰ ꓕ ꓑꓳꓸ ꓟ ꓠꓬ ꓣꓳꓽ ꓶ ꓥ ꓫꓵ꓾ ꓣꓳꓽ ꓔꓯ ꓥ ꓫꓵ꓿ ꓡꓯꓼ ꓢꓲ ꓠꓬꓲ ꓣꓳꓽ ꓟꓶ ꓡꓰ ꓫꓵ ꓖꓳ ꓕꓯ ꓠꓬ ꓪꓴꓸ ꓠꓬꓲ ꓦ ꓙ ꓖꓴ ꓗꓪˍ ꓟꓲ ꓖꓳ ꓡꓱ ꓥꓳ ꓓꓴ ꓥ꓿ ꓟꓲꓽ ꓕꓯꓽ ꓢꓲ ꓗꓪ ꓪꓴ-ꓢ ꓡꓰ ꓘꓴˍ ꓟ ꓔꓶ ꓙꓰꓼ ꓗꓪ ꓧꓪꓸ ꓡꓰ ꓖꓴ ꓗꓪ ꓟꓽ ꓛꓲ ꓔ ꓑꓳꓸ ꓕꓽ ꓠꓽ ꓗꓷ ꓡꓯꓼ ꓢꓲ ꓠꓬꓲ ꓣꓴ ꓟꓶ ꓡꓰ ꓝꓲ꓿ ꓒꓳ-ꓡꓳ ꓠꓬ ꓕꓲ ꓫꓬꓼ ꓡꓰ ꓬꓰˍ ꓥꓳ꓿ ꓗꓸ ꓠꓯꓸ ꓢꓲ ꓟ ꓠꓬ ꓟꓲ ꓡꓰꓳ꓿ ꓟꓲꓽ ꓕꓯꓽ ꓢꓲ ꓟ ꓔꓯ ꓠꓬ ꓡꓯꓼ ꓔꓬ ꓥ꓿ ꓕꓱ ꓡꓱ ꓐꓯˍ ꓟ ꓑꓶꓸ ꓓꓴ ꓣꓳ ꓣꓳ ꓔꓯˍ ꓟꓲ ꓖꓳ ꓡꓱ ꓬꓲꓼ ꓡꓯ ꓐꓯˍ ꓟ ꓥ ꓡꓳ꓿ ꓠ ꓠꓬꓲ ꓓꓴ ꓙꓳˍ ꓢꓷꓸ ꓡꓳ ꓥ꓾ ꓠꓬꓲꓽ ꓘꓶꓽ ꓢꓷꓸ ꓡꓳ ꓥ꓿ ꓢ ꓘꓶꓽ ꓕꓲ ꓘꓶꓽ꓾ ꓢ ꓘꓶꓽ ꓕꓲ ꓘꓶꓽ ꓟ ꓠꓬ ꓣꓳꓽ ꓟ 6 ꓕꓱ 12 ꓗꓪ ꓙꓳˍ ꓥ꓿ ꓣꓳ-ꓟ 6 ꓕꓱ 12 ꓗꓪ ꓕꓱ ꓗꓪ ꓠꓬ ꓕꓱ ꓡꓱ ꓐꓯˍ ꓥ꓿ ꓧꓪꓽ ꓖꓳ ꓓꓱ ꓦꓯꓸ ꓠꓲꓹ ꓙꓲˍ ꓟ ꓔꓯ ꓟꓽ ꓛꓳ ꓠꓹ ꓟ ꓫꓵꓻ ꓗꓴˍ ꓟ ꓠꓴ ꓪꓽ ꓖꓳ ꓓꓱ ꓔꓯ ꓝꓴꓲ ꓡꓰ ꯊ ꓙꓲꓽ ꓝꓲ ꓠꓴ꓿ ꓣꓳ ꓖꓳ ꓓꓱ ꓕꓱ ꓟ ꓔꓯ ꓝꓴꓲ ꓡꓰ ꓙꓲꓽ ꓡ ꓐꓷˍ ꓠꓬ ꓮꓸ ꓫꓵ ꓒꓬꓱꓼ ꓡ ꓥꓪ꓿ ꓝꓴꓲ ꓡꓰ ꓙꓲꓽ ꓡ ꓥꓳ꓿ ꓝꓴꓲ ꓚꓳ ꓑꓸ ꓗꓷ ꓡꓰˍ ꓥꓳ꓿ ꓖꓳ ꓡꓱ ꓠꓬꓲ ꓫꓵꓻ ꓗꓴˍ ꓟ ꓖꓳ ꓓꓱ ꓕꓱ ꓟ ꓠꓯꓸꓼ ꓗꓪ ꓣꓳ ꓢꓯꓸ ꓔꓬ ꓕꓯ ꓖꓳ ꓓꓱ ꓕꓱ ꓟ ꓔꓯ ꓝꓴꓲ ꓡꓰ ꓕꓽ ꓙꓲꓽ ꓝꓲ ꓕꓱ ꓡꓱ ꓐꓯˍ ꓥ꓿ ꓦꓯꓸ ꓠꓲꓹ ꓙꓲˍ ꓟ ꓔꓯ ꓛꓳˍ ꓐꓷˍ ꓠꓬ ꓮꓸ ꓫꓵ ꓡꓰ ꓙꓲꓽ ꓡ ꓥꓪ꓿ ꓝꓴꓲ ꓡꓰ ꓙꓲꓽ ꓡ ꓥꓳ꓿ ꓖꓳ ꓡꓱ ꓠꓬꓲ ꓦ ꓡꓱ ꓢꓴ ꓥ ꓟꓲ ꓦꓯꓸ ꓠꓲꓹ ꓙꓲꓽ ꓗꓪ ꓝꓴꓲ ꓡꓰ ꓙꓲꓽ ꓡ ꓟ ꓠꓯꓸꓼ ꓗꓪ ꓗꓷ ꓡꓰ ꓗꓪ꓿ ꓖꓳ ꓡꓱ ꓠꓬꓲ ꓝꓴꓲ ꓡꓰ ꓕꓽ ꓙꓲꓽ ꓝꓲ ꓣꓳ ꓔꓯ ꓙꓲ-ꓢꓴ ꓡꓰ ꓫꓴꓹ ꓗꓷꓳ꓾ ꓙꓲ-ꓢꓴ ꓡꓰ ꓪꓴꓻ ꓗꓷꓳ꓿ ꓖꓳ ꓡꓱ ꓠꓬꓲ ꓝꓴꓲ ꓗꓪ ꓐꓰ ꓣꓳ ꓔꓯ ꓩꓴ ꓗꓷꓳ꓿ ꓖꓳ ꓡꓱ ꓠꓬꓲ ꓝꓴꓲ ꓡꓰ ꓣꓳ ꓔꓯ ꓕꓽ ꓙꓲꓽ ꓝꓲ ꓕꓱ ꓡꓱ ꓐꓯˍ ꓥ꓿ ꓙꓲꓽ ꓐꓯˍ ꓟ ꓕꓱ ꓕꓲ ꓘꓶꓽ ꓥ꓿ ꓙꓲꓽ ꓐꓯˍ ꓟ ꓕꓱ ꓕꓲ ꓘꓶꓽ ꓠꓬ ꓐ-ꓢꓲ-ꓡꓲ-ꓳ ꓕꓱ ꓡꓱ ꓐꓯˍ ꓥ꓿ ꓐ-ꓢꓲ-ꓡꓲ-ꓳ꓾ ꓐ-ꓢꓲ-ꓡꓲ-ꓳ ꓕꓱ ꓐꓯˍ ꓥ꓿ ꓐ-ꓢꓲ-ꓡꓲ-ꓳ ꓙꓲꓽ ꓐꓯˍ ꓟ ꓕꓱ ꓕꓲ ꓘꓶꓽ ꓥ꓿ ꓐ-ꓢꓲ-ꓡꓲ-ꓬ ꓐꓯˍ ꓕꓯ ꓗꓴꓷꓼ ꓔꓯ ꓐꓯˍ ꓥ꓿ ꓐ-ꓢꓲ-ꓡꓲ-ꓬ ꓐꓯˍ ꓠꓬ ꓗꓴꓷꓼ꓾ ꓐ-ꓢꓲ-ꓡꓲ-ꓳ ꓐꓯˍ ꓠꓬ ꓙꓲꓽ ꓔ ꓟ ꓙꓲˍ ꓟ ꓠꓯꓸꓼ ꓗꓪ ꓔꓬ ꓟ ꓕꓱ ꓟ ꓔꓯ ꓐ-ꓢꓲ-ꓡꓲ-ꓳ꓿ ꓖꓳ ꓡꓱ ꓠꓬꓲ ꓮꓸ ꓫꓵ ꓔꓯ ꓐꓯˍ ꓐꓯˍ ꓕꓯ ꓪ ꓔꓲ ꓡꓰ ꓙꓲˍ ꓟ ꓔꓯ ꓐꓯˍ ꓥ꓿ ꓗꓴꓷꓼ ꓔꓯ ꓠꓬ ꓐ-ꓢꓲ-ꓡꓲ-ꓬ ꓔꓯ ꓠꓬ ꓪ ꓔꓲ ꓡꓰ ꓙꓲꓽ ꓡ ꓔꓯ ꓐ-ꓢꓲ-ꓡꓲ-ꓳ ꓕꓱ ꓡꓱ ꓗꓷ ꓡꓰˍ ꓥ꓿ ꓪ ꓔꓲ ꓡꓰ ꓙꓲˍ ꓟ ꓕꓱ ꓟ ꓔꓯ ꓐꓯˍ ꓥ꓿ ꓪ ꓔꓲ ꓡꓰ ꓙꓲˍ ꓟ ꓔꓯ ꓪ ꓔꓲ ꓡꓰ ꓙꓲˍ ꓟ ꓠꓯꓸꓼ ꓗꓪ ꓔꓬ ꓐ ꓠꓬ ꓪ ꓔꓲ ꓐꓯˍ ꓟ ꓔꓯ ꓠ ꓠꓹ ꓠ ꓗꓹ ꓟ ꓗꓹ꓿ ꓪ ꓔꓲ ꓐꓯˍ ꓟ ꓔꓯ ꓠ ꓠꓹ ꓠ ꓗꓹ ꓥꓳ꓿ ꓪ ꓔꓲ ꓐꓯˍ ꓟ ꓔꓯ ꓛꓳ ꓠ ꓗꓹ ꓥꓳ꓿ ꓮ ꓕꓯ ꓝꓴꓲ ꓕꓱ ꓟ ꓠꓬ ꓣꓳ ꓔꓯ ꓪ ꓔꓲ ꓡꓰ ꓐꓰ ꓕꓽ ꓙꓲꓽ ꓝꓲ ꓐꓯ ꓫꓵꓽ ꓥ ꓥ꓿ ꓝꓴꓲ ꓡꓰ ꓣꓳ ꓔꓯ ꓙꓲꓽ ꓡꓳ ꓐꓯ ꓠꓬ ꓝꓴꓲ ꓕꓱ ꓟ ꓠꓬ ꓣꓳ ꓕꓯꓽ ꓢꓲ ꓗꓪ ꓪ ꓔꓲ ꓬꓰ ꓡ ꓥ꓿ ꓮ ꓕꓯ ꓝꓴꓲ ꓡꓰ ꓮ ꓡꓲ ꓐꓯ ꓠꓬ ꓖꓳ ꓡꓱ ꓬꓰ ꓠ ꓗꓹ꓾ ꓮ ꓡꓲ ꓐꓯ ꓠꓬ ꓖꓳ ꓡꓱ ꓬꓰ ꓠ ꓗꓹ꓿ ꓖꓳ ꓡꓱ ꓣꓳ ꓟ ꓕꓳ ꓗꓪ ꓫꓵꓽ ꓕꓱ ꓗꓪ ꓒꓳ-ꓡꓳ ꓡꓰ ꓐꓯ ꓕꓯ ꓥꓪ ꓬꓰ ꓠꓲꓹ ꓟꓽ ꓫꓵ ꓟ ꓥꓪ ꓬꓰ ꓔꓬ ꓡꓳ ꓙꓳ꓿ ꓥꓪ ꓬꓰ ꓠꓲꓹ ꓫꓵˍ ꓟ ꓥꓪ ꓟꓽ ꓬꓰ ꓔꓬ ꓙꓳ꓿ ꓮꓸ ꓫꓵ ꓡꓰ ꓙꓲˍ ꓟ ꓑꓶꓸ ꓓꓴ ꓥ꓿ ꓝꓴꓲ ꓡꓰ ꓙꓲꓽ ꓡ꓾ ꓧꓪꓽ ꓠꓲꓹ ꓡꓶꓽ ꓡꓰ ꓙꓲꓽ ꓡ꓾ ꓧꓪꓽ ꓠꓲꓹ ꓡꓶꓽ ꓐꓰ ꓝꓴꓲ ꓕꓱ ꓟ ꓠꓬ ꓗꓪ ꓛꓳꓽ ꓥ ꓥ꓿ ꓧꓪꓽ ꓠꓲꓹ ꓡꓶꓽ ꓗꓷ ꓡꓰ ꓠꓬ ꓝꓴꓲ ꓟ ꓠꓬ ꓕꓲ ꓓꓻ ꓬꓲ ꓕꓲ ꓖꓼ ꓡ ꓫꓵꓽ ꓮꓳ-ꓔꓳ-ꓠꓳ-ꓟ꓾ ꓮꓳ-ꓔꓳ-ꓟꓯ-ꓔꓲ꓿ ꓝꓴꓲ ꓐꓰ ꓧꓪꓽ ꓠꓲꓹ ꓡꓶꓽ ꓕꓱ ꓟ ꓠꓬ ꓧꓹ ꓡꓯꓽ ꓘꓳ ꓟꓽ ꓠ꓿ ꓖꓳ ꓡꓱ ꓠꓬꓲ ꓣꓳ ꓗꓳ ꓓꓱ ꓧꓪꓽ ꓗꓳ ꓓꓱ ꓕꓱ ꓟ ꓔꓯ ꓝꓴꓲ ꓡꓰ ꓒ ꓙꓲꓽ ꓡꓳ ꓐꓯ ꓠꓬ ꓝꓴꓲ ꓠꓬ ꓣꓳ ꓔꓯ ꓢꓲ ꓗꓪ ꓪ ꓔꓲ ꓡꓰ ꓐꓰ ꓒꓬꓱꓼ ꓡ ꓢꓲ ꓠꓬꓲ ꓝꓴꓲ ꓡꓰ ꓮꓸ ꓫꓵ ꓬꓰ ꓝꓲˍ ꓠꓬ ꓖꓳ ꓫꓵꓽ ꓬꓰ꓾ ꓝꓴꓲ ꓮ ꓡꓲ ꓐꓯ ꓠꓬ ꓖꓳ ꓕꓲ ꓫꓵꓽ ꓟ ꓬꓰ꓿ ꓣꓳ ꓚꓲ ꓛꓬ ꓔꓯ ꓣꓳ ꓙꓲꓽ ꓟꓽ ꓐ ꓡꓳ꓿ ꓝꓴꓲ ꓕꓱ ꓟ ꓡꓰ ꓣꓳ ꓔꓯ ꓙꓲꓽ ꓡꓳ꓿ ꓕꓱ ꓡꓱ ꓐꓯ ꓫꓵꓽ ꓥꓳ꓿ ꓖꓳ ꓡꓱ ꓠꓬꓲ ꓙꓲꓽ ꓪꓽ ꓙꓳ ꓢꓴ ꓐ-ꓢꓲ-ꓡꓲ-ꓳ ꓪꓽ ꓐꓯˍ ꓟ ꓠꓬ ꓪ ꓔꓲ ꓡꓰ ꓙꓲˍ ꓟ ꓥ ꓠꓬ ꓙꓲꓽ ꓠꓹ ꓟ꓾ ꓙꓲꓽ ꓠꓹ ꓟ꓾ ꓙꓲꓽ ꓪꓽ ꓙꓳ ꓢꓴ ꓕꓱ ꓡꓱ ꓡꓰ ꓐꓯˍ ꓥꓳ꓿ ꓖꓳ ꓡꓱ ꓠꓬ ꓣꓳ ꓗꓳ ꓓꓱ ꓕꓱ ꓟ ꓔꓯ ꓝꓴꓲ ꓡꓰ ꓙꓲꓽ ꓡ ꓠꓬ ꓙꓲꓽ ꓠꓹ ꓟ ꓙꓲꓽ ꓪꓽ ꓮꓽ ꓟ ꓔꓯ ꓖꓶ ꓗꓷ꓿ ꓝꓴꓲ ꓔꓯ ꓖꓶ ꓗꓷꓳ꓿ ꓚꓵ ꓚꓵ ꓐꓯ ꓔꓯ ꓙꓲ-ꓢꓴ ꓡꓰ ꓣꓳ ꓔꓯ ꓙꓲꓽ ꓠ ꓗꓹ꓾ ꓪꓴ-ꓢ ꓦ ꓡꓰ ꓣꓳ ꓔꓯ ꓙꓲꓽ ꓠ ꓗꓹ꓿ ꓖꓳ ꓡꓱ ꓥ ꓟꓲ ꓧꓪꓽ ꓠꓲꓹ ꓡꓶꓽ ꓠꓯꓸꓼ ꓗꓪ꓾ ꓟꓬ ꓦꓯꓸ ꓟ ꓠꓯꓸꓼ ꓗꓪ꓾ ꓦꓲ ꓠꓲꓹ ꓙꓲꓽ ꓟ ꓠꓯꓸꓼ ꓗꓪ ꓔꓬ ꓐꓷˍ ꓠꓬ ꓝꓴꓲ ꓡꓰ ꓣꓳ ꓔꓯ ꓙꓲꓽ ꓡꓳ꓿ ꓝꓴꓲ ꓡꓰ ꓣꓳ ꓔꓯ ꓙꓲꓽ ꓡ ꓠꓬ ꓣꓳ ꓠꓬ ꓧꓪꓽ ꓠꓲꓹ ꓡꓶꓽ ꓗꓪ ꓟ ꓡ ꓞꓳ꓾ ꓡ ꓞꓳ ꓡꓱ ꓬꓲ ꓫꓱꓹ ꓖꓳ ꓟ ꓟꓯꓻ ꓔ ꓢꓴ꓾ ꓖꓳ ꓟ ꓠꓯꓸꓼ ꓗꓪ ꓚꓱꓹ ꓬꓲꓼ ꓙꓰ ꓢꓴ ꓒꓬꓱꓼ ꓡ ꓟ ꓑꓶꓸ ꓓꓴ ꓝꓴꓲ ꓕꓱ ꓟ ꓠꓬ ꓣꓳ ꓔꓯ ꓙꓲꓽ ꓠꓹ ꓟ ꓙꓲꓽ ꓪꓽ ꓙꓳ ꓡꓳ꓿ ꓣꓳ ꓡꓰ ꓮꓽ ꓘꓴꓸ ꓖꓶˍ ꓟ ꓡꓰ ꓐꓰ ꓥꓪ ꓠꓬ ꓙꓲꓽ ꓪꓽ ꓬꓲ ꓔꓯ ꓡꓯꓼ ꓙꓱ ꓗꓷ ꓟ ꓐꓰ ꓕꓲ ꓡꓰˍ꓿ ꓙꓲ-ꓢꓴ ꓡꓰ ꓣꓳ ꓔꓯ ꓝꓴꓲ ꓡꓰ ꓙꓲꓽˍ ꓟ ꓗꓪ ꓐꓰ ꓫꓴꓹ ꓓꓳ ꓡ ꓥ ꓟꓲ ꓣꓳ ꓠꓬ ꓧꓪꓽ ꓖꓳ ꓓꓱ ꓦꓯꓸ ꓠꓲꓹ ꓙꓲꓽˍ ꓟ ꓠꓯꓸꓼ ꓗꓪ ꓞꓳ ꓙꓳ ꓢꓲ ꓢꓯꓸ ꓔꓬ ꓐꓷˍ ꓠꓬ ꓝꓴꓲ ꓕꓱ ꓟ ꓠꓬ ꓬꓲ ꓓꓻ ꓬꓲ ꓣꓳ ꓔꓯ ꓙꓲꓽ ꓡ ꓥꓳ꓿ ꓣꓳ ꓔꓯ ꓢꓲ ꓗꓪ ꓙꓲꓽ ꓪꓽ ꓙꓳ ꓢꓴ ꓒꓬꓱꓼ ꓡ ꓥꓳ꓿ ꓕꓱ ꓡꓱ ꓐꓯ ꓫꓵꓽ ꓥꓳ꓿ ꓖꓳ ꓡꓱ ꓠꓬ ꓟꓸ ꓟꓲ ꓗꓪ ꓠꓬ ꓝꓴꓲ ꓡꓰ ꓣꓳ ꓔꓯ ꓮ ꓡꓲ ꓐꓯˍ ꓕꓽ ꓙꓲꓽ ꓝꓲ꓿ ꓣꓳ ꓗꓳ ꓓꓱ ꓕꓱ ꓟ ꓔꓯ ꓝꓴꓲ ꓡꓰ ꓕꓽ ꓙꓲꓽ ꓝꓲ꓿ ꓖꓳ ꓡꓱ ꓥ ꓟꓲ ꓫꓵꓻ ꓗꓪ ꓟ ꓗꓳ ꓓꓱ ꓕꓱ ꓟ ꓠꓬ ꓧꓪꓽ ꓠꓲꓹ ꓡꓶꓽ ꓠꓯꓸꓼ ꓗꓪ ꓢꓯꓸ ꓔꓬ ꓐꓷˍ ꓠꓬ ꓕꓽ ꓙꓲꓽ ꓝꓲ ꓐꓯˍ ꓟꓲ ꓮꓽ ꓟ ꓡꓰ ꓙꓲꓽ ꓡ꓿ ꓝꓴꓲ ꓕꓱ ꓟ ꓠꓬ ꓪ ꓔꓲ ꓕꓲ ꓣꓳˍ ꓡꓰ ꓐꓰ ꓣꓳ ꓔꓯ ꓙꓲꓽ ꓡ꓿ ꓙꓲꓽ ꓠꓹ ꓟ ꓙꓲꓽ ꓪꓽ ꓙꓳ ꓢꓴˍ ꓡꓰ ꓐꓰ ꓣꓳ ꓔꓯ ꓙꓲꓽ ꓡ꓿ ꓪꓴꓸ ꓡꓰ ꓕꓯ ꓠꓬ ꓣꓳ ꓞꓳ ꓙꓳˍ ꓟ ꓣꓳ ꓬꓰˍ ꓟ ꓮꓽ ꓙꓵˍ ꓟꓲ ꓝꓴꓲ ꓠꓯꓸ ꓘꓪ ꓢꓯꓸ ꓔꓬ ꓢꓴ ꓡ ꓞꓳ ꓕꓲ ꓣꓳˍ ꓡꓰ ꓐꓰ ꓣꓳ ꓔꓯ ꓖꓳ ꓡꓱ ꓗꓷ ꓡꓰ ꓝꓲˍ ꓥꓳ꓿ ꓖꓳ ꓡꓱ ꓠꓬꓲ ꓣꓳ ꓠꓬ ꓮꓽ ꓟ ꓕꓵꓼ ꓪ ꓛꓳ ꓠ ꓗꓹ꓾ ꓢꓲ ꓒ ꓕꓵꓼ ꓪ꓾ ꓪꓴ-ꓢ ꓕꓵꓼ ꓪ ꓛꓳ ꓠ ꓗꓹ꓿ ꓖꓳ ꓡꓱ ꓠꓬ ꓝꓴꓲ ꓡꓰ ꓣꓳ ꓔꓯ ꓟꓽ ꓙꓲꓽ ꓡ꓿ ꓖꓳ ꓡꓱ ꓥ ꓟꓲ ꓣꓳ ꓠꓬ ꓪꓴ-ꓢ ꓤ ꓠꓱ ꓥꓳ ꓐꓯ ꓢꓲ ꓠꓬꓲ ꓧꓪꓽ ꓠꓲꓹ ꓡꓶꓽ ꓠꓯꓸꓼ ꓗꓪ ꓞꓳ ꓙꓳ ꓢꓯꓸ ꓔꓬ꓿ ꓪꓴ-ꓢ ꓡꓰ ꓕꓽ ꓬꓰ ꓐꓯˍ ꓟ ꓬꓰ ꓔꓬ ꓐꓷˍ ꓠꓬ ꓝꓴꓲ ꓕꓱ ꓟ ꓠꓯ ꓣꓳ ꓔꓯ ꓝꓮꓲ ꓕꓲ ꓧꓪ ꓙꓲꓽ ꓡ ꓢꓰꓽ ꓥꓳ꓿ ꓖꓳ ꓡꓱ ꓠꓬ ꓝꓴꓲ ꓙꓲꓽˍ ꓟ ꓠꓯꓸꓼ ꓗꓪ ꓣꓳ ꓔꓬ ꓥꓳ꓿ ꓝꓴꓲ ꓡꓰ ꓙꓲꓽ ꓔꓬ ꓟ ꓠꓯꓸꓼ ꓗꓪ ꓔꓬ ꓢꓲ ꓠꓬꓲ ꓧꓪꓽ ꓖꓳ ꓓꓱ ꓕꓱ ꓟ ꓖꓴ ꓡꓰ ꓐꓷˍ ꓠꓬ ꓮꓽ ꓟ ꓗꓴꓷꓼ ꓗꓪ ꓙꓰ ꓠ ꓗꓹ ꓥꓪ꓿ ꓢ-ꓓꓯ ꓗꓴꓷꓼ ꓗꓪ ꓙꓰˍ ꓥꓳ ꓐꓯ ꓟꓽ ꓛꓵꓳ꓿ ꓝꓴꓲ ꓬꓲ ꓢꓲ ꓒꓽ ꓠꓬ ꓢ-ꓓꓯ ꓥ ꓟ ꓑꓶꓸ ꓓꓴ ꓝꓴꓲ ꓠꓯꓸꓼ ꓗꓪ ꓫꓵꓻ ꓐꓷˍ ꓠꓬ ꓢ-ꓓꓯ ꓬꓲ ꓗꓴꓷꓼ ꓗꓪ ꓙꓰˍ ꓥꓳ꓿ ꓖꓳ ꓡꓱ ꓠꓬꓲ ꓣꓳ ꓔꓯ ꓠꓬ ꓝꓴꓲ ꓡꓰ ꓕꓽ ꓙꓲꓽ ꓝꓲ ꓙꓳ ꓥ꓿ ꓣꓳ ꓖꓳ ꓓꓱ ꓕꓱ ꓟ ꓔꓯ ꓝꓴꓲ ꓡꓰ ꓕꓽ ꓙꓲꓽ ꓝꓲ ꓖꓳ ꓡꓱ ꓐꓯ ꓔ ꓥ꓿ ꓠꓽ ꓠꓬꓲ ꓓꓴ ꓙꓳ ꓢꓷ ꓡꓳ꓿ ꓐ-ꓢꓲ-ꓡꓲ ꓪꓴꓸ ꓕꓽ ꓬꓰ ꓝꓲ ꓙꓳ ꓥ꓿ ꓝꓮꓲ ꓕꓲ ꓘꓶ ꓦꓲ-ꓐꓬꓱ 12 ꓕꓱ 11꓾ ꓦꓲ-ꓐꓬꓱ 12 ꓕꓱ 11 ꓕꓲ ꓗꓪ ꓠꓬ ꓕꓱ ꓡꓱ ꓐꓯˍ ꓥ꓿ ꓦꓲ-ꓐꓬꓱ 12 ꓕꓱ 11 ꓗꓪ ꓠꓬ ꓟꓸ ꓙꓽˍ ꓟ ꓖꓳ ꓕꓲ ꓙꓵꓹ ꓗꓪ ꓠꓬ ꓗꓹ ꓛꓲ ꓓꓴ ꓟꓽ ꓥ꓿ ꓠꓲꓹ ꓫꓸ ꓓꓴ ꓥ ꓡꓳ꓿ ꓖꓳ ꓡꓱ ꓥ ꓟꓲ ꓟꓸ ꓙꓽˍ ꓟ ꓟꓶ ꓗꓷ ꓢꓴ ꓐꓴ ꓠꓬ ꓙꓲ ꓫꓬꓽˍ ꓟ ꓐꓰ ꓢꓲ ꓡꓲ ꓟ ꓬꓲ ꓢꓶꓽ ꓓꓱꓼ ꓓꓳ ꓡ ꓡꓳ ꓐꓯ ꓔ ꓡꓳ꓿ ꓕꓱ ꓟꓸ ꓙꓽ꓾ ꓟꓸ ꓙꓽ ꓕꓱ ꓟ ꓠꓬ ꓪꓴ-ꓢ ꓡꓰ ꓣꓳ ꓔꓯ ꓟꓸ ꓙꓽ ꓡ ꓟ ꓔꓯ ꓐꓯˍ ꓥꓳ꓿ ꓟꓲ ꓠꓯ ꓗꓪ ꓐꓯ ꓠꓬ ꓐꓹ ꓐ ꓟꓹ ꓟ ꓣꓱꓽ ꓢꓴ ꓠꓬ ꓬꓲ ꓤ ꓠꓱ ꓐꓴ ꓔꓯ ꓟꓸ ꓖꓶ꓿ ꓓꓶꓽ ꓠ ꓔ ꓠꓬ ꓓꓶꓽ꓾ ꓑꓱꓹ ꓠ ꓗꓹ ꓠꓬ ꓑꓱꓹ꓾ ꓐꓯ ꓠ ꓗꓹ ꓠꓬ ꓐꓯ꓾ ꓫꓬꓹ ꓔꓱꓹ ꓖꓶ ꓠ ꓗꓹ ꓠꓬ ꓫꓬꓹ ꓔꓱꓹ ꓖꓶ꓿ ꓕꓱ ꓡꓱ ꓬꓰˍ ꓥꓳ꓿ ꓖꓳ ꓕꓲ ꓝꓲꓸ ꓗꓪ ꓠꓬ ꓟꓲ ꓐꓲ ꓓꓳ ꓠ ꓗꓹ ꓥꓳ꓿ ꓕꓱ ꓡꓱ ꓐꓯ ꓫꓵꓽ ꓥꓳ ꓥ꓿ ꓠꓲꓹ ꓫꓸ ꓓꓴ ꓥꓳ꓿ ꓗꓹ ꓛꓲ ꓓꓴ ꓠꓬ ꓟꓽ ꓥ꓿ ꓖꓳ ꓡꓱˍ ꓟꓲ ꓟꓸ ꓙꓽˍ ꓟ ꓖꓳ ꓟ꓾ ꓟꓸ ꓑꓱꓸˍ ꓟ ꓖꓳ ꓟ ꓔꓯ ꓣꓳ ꓘꓳ ꓣꓴ ꓗꓷ ꓐꓷˍ ꓠꓬ꓾ ꓖꓳ ꓟ ꓠꓯꓸꓼ ꓗꓪ ꓔꓬ ꓐꓷˍ ꓠꓬ꓾ ꓮꓸ ꓫꓵ ꓓꓱꓼ ꓓꓳ ꓡ ꓥꓳ ꓐꓯˍ꓿ ꓙꓲ ꓫꓬꓹ ꓟ ꓐꓰ ꓢꓲ ꓡꓲ ꓟ ꓬꓲ ꓢꓶꓽ ꓓꓱꓼ ꓓꓳ ꓡ ꓥꓳ꓿ ꓤ ꓠꓱ ꓕꓲ ꓕꓲ ꓣꓳ ꓠꓬ ꓙꓲˍ ꓟ ꓡ ꓞꓳ ꓒꓬꓱꓼ ꓡ ꓥꓳ꓿ ꓕꓱ ꓡꓱ ꓐꓯˍ ꓥꓳ꓿ ꓖꓳ ꓟ ꓡꓰ ꓐꓰ ꓪꓴ-ꓢ ꓥ ꓟꓲ ꓬꓲ ꓤ ꓠꓱ ꓐꓴ ꓔꓯ ꓟꓸ ꓙꓽˍ ꓥꓳ ꓣꓳ꓿ ꓟꓸ ꓙꓽ ꓡ ꓔꓯ ꓗꓹ ꓛꓲ ꓓꓴ ꓟꓽ ꓥ꓿ ꓘꓶꓻ ꓡꓶꓽ ꓓꓴ ꓔꓳꓹ ꓜꓳꓽ꓾ ꓠꓲꓹ ꓫꓸ ꓓꓴ ꓔꓳꓹ ꓜꓳꓽ꓿ ꓪꓴ-ꓢ ꓡꓰ ꓣꓳ ꓔꓯ ꓬꓲ ꓚꓱꓹ ꓗꓪ ꓫꓱꓽ ꓗꓴꓸ ꓠꓹ ꓟ ꓫꓬꓹ ꓔꓱꓹ ꓖꓶ ꓡ꓾ ꓟꓸ ꓔꓱꓹ ꓖꓶ ꓡ꓿ ꓕꓱ ꓡꓱ ꓬꓰ ꓡ ꓥꓳ꓿ ꓖꓳ ꓕꓯ ꓠꓬ ꓗꓹ ꓛꓲ ꓓꓴ ꓠꓬ ꓟꓽ ꓥ ꓟꓲ ꓖꓳ ꓟ ꓟꓸ ꓙꓽ ꓟ ꓗꓳꓸ ꓙꓰ ꓕꓯ ꓟꓸ ꓙꓽ ꓟꓶ ꓗꓷ ꓢꓴ ꓖꓳ ꓕꓲ ꓧꓳꓽ ꓠꓬ ꓙꓲ ꓫꓬ ꓟ ꓐꓰ ꓢꓲ ꓡꓲ ꓟ ꓬꓲ ꓢꓶꓽ ꓓꓱꓼ ꓓꓳ ꓡ ꓥꓳ ꓕꓱ ꓡꓱ ꓐꓯˍ ꓥ꓿ ꓟꓸ ꓙꓽ ꓐꓯˍ ꓟ ꓕꓱ ꓕꓲ ꓘꓶꓽ ꓥ꓿ ꓐꓯ ꓟꓸ ꓙꓽ ꓐꓯˍ ꓟ ꓕꓱ ꓕꓲ ꓘꓶꓽ ꓔꓯ ꓒ-ꓬꓲ-ꓓꓲ-ꓬ ꓕꓱ ꓡꓱ ꓐꓯˍ ꓥ꓿ ꓒ-ꓬꓲ-ꓓꓲ-ꓬ꓾ ꓒ-ꓬꓲ-ꓓꓲ-ꓬ꓿ ꓮ ꓕꓯ ꓒ-ꓬꓲ-ꓓꓲ-ꓬ ꓐꓯˍ ꓟ ꓒ-ꓮ-ꓮꓲ ꓒ-ꓬꓲ ꓥ꓾ ꓒ-ꓬꓲ-ꓓꓲ-ꓬ ꓕꓱ ꓡꓱ ꓐꓯ ꓠꓹ ꓗꓹ ꓥꓳ꓿ ꓒ-ꓬꓲ-ꓓꓲ-ꓬ ꓟꓸ ꓙꓽˍ ꓟ ꓟꓸ ꓑꓱꓺˍ ꓟ꓿ ꓮ ꓕꓯ ꓕꓱ ꓕꓲ ꓘꓶꓽ ꓠꓬ ꓮꓸ ꓫꓵ ꓗꓪ ꓚꓳ ꓡ ꓐꓯ ꓕꓯ ꓒ-ꓬꓲ ꓗꓪ ꓚꓳ ꓡ ꓥ꓿ ꓒ-ꓬꓲ-ꓓꓲ-ꓬ ꓐꓯˍ ꓟ ꓠꓬ ꓒ-ꓬꓲ ꓗꓪ ꓚꓳ ꓡ꓿ ꓒ-ꓬꓲ ꓕꓱ ꓐꓯˍ ꓥ꓿ ꓕꓱ ꓟ ꓠꓬ ꓒ-ꓬꓲ ꓕꓱ ꓐꓯˍ ꓥ꓿ ꓒ-ꓬꓲ ꓐꓯˍ ꓟ ꓕꓲ ꓘꓶꓽ ꓗꓪ ꓚꓳ ꓡ ꓫꓵꓽ ꓥꓳ꓿ ꓮ ꓕꓯ ꓒ-ꓬꓲ ꓐꓯˍ ꓟ ꓠꓬ ꓜꓽ ꓠꓱ ꓕꓱ ꓡꓱ ꓐꓯ ꓫꓵꓽ ꓥ ꓥ꓿ ꓕꓱ ꓒ-ꓬꓲ ꓐꓯˍ ꓟ ꓠꓬ ꓜꓽ ꓠꓱ꓿ ꓮ ꓡꓲ ꓠꓬ ꓒ-ꓬꓲ-ꓓꓲ-ꓬ ꓐꓯˍ ꓠꓬ ꓮꓸ ꓫꓵ ꓥ ꓠꓹ ꓠꓹ ꓗꓹ ꓜꓽ ꓠꓱ ꓔꓯ ꓟꓸ ꓑꓱꓺˍ ꓟ꓾ ꓟꓸ ꓑꓱꓺˍ ꓟ ꓠꓯꓸꓼ ꓗꓪ ꓪꓴꓽ ꓡ ꓟ ꓥ ꓠꓬ ꓟꓸ ꓙꓽˍ ꓟ ꓟꓲ ꓕꓱ ꓡꓱ ꓐꓯ ꓠꓹ ꓥꓳ꓿ ꓟꓽ ꓟꓸ ꓙꓽ ꓔꓳ ꓫꓵꓽ ꓜꓽ ꓠꓱ ꓠꓬ ꓮꓸ ꓫꓵ ꓜꓽ ꓠꓱ ꓥ ꓐꓯˍ꓿ ꓓꓲꓽ ꓤ ꓥ ꓣꓳ ꓥ꓿ ꓬꓲ ꓐꓽ ꓟꓽ ꓙꓳ ꓟ ꓜꓽ ꓠꓱ ꓓꓲꓽ ꓤ꓿ ꓪꓴꓸ ꓡꓰ ꓟꓲ ꓓꓲꓽ ꓤ ꓟꓽ ꓥ ꓟ ꓔꓯ ꓠꓬ ꓬꓲ ꓐꓹ ꓐ ꓡꓰ ꓟꓸ ꓙꓽˍ ꓥ꓿ ꓟꓸ ꓙꓽˍ ꓐꓯ ꓕꓯ ꓓꓶꓽ ꓠꓬꓲ ꓔꓲꓸ ꓠꓬꓲ ꓬꓰˍ ꓥ ꓐꓯ ꓫꓵꓽ ꓟꓽ ꓥ ꓥ꓿ ꓟꓸ ꓑꓱꓺ ꓖꓶ꓾ ꓫꓬꓹ ꓔꓱꓹ ꓖꓶ꓾ ꓫꓬꓹ ꓑꓱꓺ ꓖꓶ ꓕꓱ ꓡꓱ ꓬꓰˍ ꓟ ꓔꓯ ꓐꓯˍ ꓥ꓿ ꓜꓽ ꓟꓸ ꓠꓱ ꓑꓱꓺˍ ꓟ ꓔꓯ ꓐꓯˍ꓿ ꓪꓴꓸ ꓡꓰ ꓠꓬ ꓒ-ꓬꓲ-ꓓꓲ-ꓬ ꓐꓯ ꓕꓯ ꓠꓬ ꓣꓳ ꓔꓯ ꓠꓬ ꓜꓽ ꓠꓱ ꓕꓲ ꓣꓳ ꓪꓴꓽ ꓡ ꓠꓹ ꓟ ꓪꓴꓽ ꓡ ꓗꓪ ꓛꓲ ꓞꓳ ꓟꓳꓽ ꓡꓰ ꓟꓸ ꓖꓶˍ ꓟ ꓚꓱꓹ ꓗꓪ ꓫꓱꓽ ꓗꓴꓸ ꓗꓪ ꓛꓲ ꓟꓸ ꓖꓶ ꓠ ꓗꓹ ꓥ꓿ ꓕꓱ ꓟ ꓔꓯ ꓠꓬ ꓒ-ꓬꓲ-ꓓꓲ-ꓬ ꓕꓱ ꓡꓱ ꓐꓯˍ ꓥ꓿ ꓜꓽ ꓠꓱ ꓦꓵꓻ ꓪꓴꓽ ꓡ ꓟ ꓜꓽ ꓠꓱ ꓔꓯ ꓟꓸ ꓖꓶ ꓢꓲ ꓪꓴꓽ ꓡ ꓝꓲˍ ꓟ ꓥ꓿ ꓒ-ꓬꓲ-ꓓꓲ-ꓬ ꓐꓯ ꓕꓯ ꓜꓽ ꓠꓱ ꓦꓵꓻ ꓪꓴꓽ ꓡ ꓟ꓾ ꓪꓴꓽ ꓡ ꓟ ꓜꓽ ꓠꓱ ꓔꓯ ꓟꓸ ꓙꓽˍ ꓟ ꓥ ꓠꓬ ꓟꓸ ꓑꓱꓺˍ ꓟ ꓫꓬꓹ ꓔꓱꓹ ꓖꓶˍ ꓟ ꓕꓱ ꓡꓱ ꓐꓯˍ ꓟ ꓐꓯ ꓘꓶ ꓥ꓿ ꓒ-ꓬꓲ-ꓓꓲ-ꓬ ꓖꓳ ꓡꓱ ꓠꓬꓲ ꓠꓬꓲꓸ ꓠꓬꓲ ꓣꓳ ꓠꓬ ꓪꓴ-ꓢ ꓜꓽ ꓠꓱ ꓥꓳ ꓐꓯ ꓕꓯ ꓣꓳ ꓔꓯ ꓟꓸ ꓑꓱꓺ ꓖꓶ ꓢꓴ ꓪꓴꓽ ꓡ ꓠꓹ ꓟ꓾ ꓦ ꓗꓪ ꓪꓴꓽ ꓡ ꓠꓹ ꓟ ꓫꓬꓹ ꓔꓱꓹ ꓖꓶ ꓢꓴ꓾ ꓟꓸ ꓔꓱꓹ ꓖꓶ ꓢꓴ꓾ ꓟꓸ ꓙꓽ ꓢꓴ ꓠꓬ ꓮꓽ ꓟ ꓥ꓾ ꓣꓳ ꓐꓹ ꓐ ꓪꓴ-ꓢ ꓥ ꓓꓴ꓿ ꓟꓲ ꓠꓯ ꓗꓪ ꓠꓬ ꓮ ꓐꓽ ꓟꓽ ꓙꓳ ꓗꓷ ꓡꓰ ꓗꓴꓸ ꓥ ꓥ꓿ ꓮ ꓕꓯ ꓟꓲ ꓠꓯ ꓗꓪ ꓟ ꓐꓹ ꓐ ꓣꓱꓽ ꓢꓴ ꓐꓴ ꓠꓬ ꓟꓽ ꓙꓲ ꓟ ꓐꓹ ꓐ ꓡꓰ ꓙꓳ ꓗꓪ ꓥ ꓥ꓿ ꓤ ꓠꓱ ꓔꓯ ꓔꓳ ꓘꓶꓻ ꓙꓲ ꓑꓱꓹ ꓠ ꓟꓽ ꓗꓹ ꓗꓪ ꓑꓱꓹ ꓓꓶꓽ ꓠ ꓟꓽ ꓗꓹ ꓗꓪ ꓓꓶꓽ ꓕꓱ ꓡꓱ ꓬꓰ ꓢꓴˍ ꓟꓲ ꓙꓳ꓿ ꓕꓲ ꓐꓱ ꓥꓳ ꓐꓯ ꓠꓬ ꓤ ꓠꓱ ꓕꓱ ꓟ ꓥꓳꓽ ꓙꓰˍ ꓕꓯ ꓪꓴ-ꓢ ꓚꓱꓹ ꓗꓪ ꓚ ꓟꓽ ꓗꓴꓸ ꓔꓯ ꓞꓳ ꓟꓳꓽ ꓡꓰ ꓟꓸ ꓖꓶˍ ꓟ ꓚꓱꓹ ꓗꓪ ꓚ ꓟꓽ ꓗꓴꓸ ꓔꓯ ꓚ ꓗꓴꓸ ꓠꓹ ꓟ ꓙꓲˍ ꓟ ꓠꓲꓹ ꓟ ꓡꓰ ꓫꓬꓹ ꓔꓱꓹ ꓖꓶ ꓟꓸ ꓑꓱꓺ ꓖꓶ ꓕꓱ ꓡꓱ ꓬꓰ ꓢꓴˍ ꓟꓲ ꓙꓳ꓿ ꓮ ꓕꓯ ꓟꓴꓽ ꓗꓪ ꓗꓪ ꓟ ꓐꓹ ꓐ ꓠꓬ ꓣꓳ ꓕꓲ ꓣꓳ ꓡꓰ ꓕꓲ ꓣꓳ ꓔꓯ ꓪꓴ-ꓢ ꓚꓱꓹ ꓗꓪ ꓫꓱꓽ ꓗꓴꓸ ꓠꓹ ꓟ ꓪꓴ-ꓢ ꓚꓱꓹ ꓗꓪ ꓪꓴꓽ ꓡ ꓠꓹ ꓟ ꓤ ꓠꓱ ꓔꓯ ꓦꓵꓻ ꓪꓴꓽ ꓡ ꓟ ꓡꓰ ꓐꓰ ꓣꓳ ꓔꓯ ꓟꓲ ꓖꓳ ꓡꓱ ꓦ ꓗꓪ ꓦꓵꓻ ꓪꓴꓽ ꓡ ꓝꓲ ꓠꓲꓹ ꓫꓵˍ ꓥ ꓒꓯꓹ ꓓꓰꓽ ꓬꓰ ꓖꓶ ꓢꓴ ꓥ ꓓꓴ ꓐꓹ ꓐ ꓪꓴ-ꓢ꓿ ꓖꓳ ꓡꓱ ꓠꓬꓲ ꓪꓴ-ꓢ ꓡꓰ ꓒꓯꓹ ꓓꓰꓽ ꓬꓰ ꓖꓶˍ ꓟ ꓟꓸ ꓑꓱꓺ ꓖꓶˍ ꓟ ꓟꓸ ꓙꓽˍ ꓟ ꓫꓬꓹ ꓔꓱꓹ ꓖꓶˍ ꓟ ꓕꓱ ꓟ ꓔꓯ ꓘꓳ ꓣꓴ ꓟꓶ ꓢꓴ ꓕꓲ ꓣꓳ ꓡꓰ ꓕꓲ ꓣꓳ ꓠꓬ ꓙꓲ ꓫꓬꓹ ꓟ ꓐꓰ ꓢꓲ ꓡꓲ ꓟ ꓬꓲ ꓢꓶꓽ ꓓꓱꓼ ꓓꓳ ꓡ ꓡꓳ ꓐꓯ ꓕꓯ ꓣꓳ ꓔꓯ ꓬꓲ ꓢꓶꓽ ꓓꓱꓼ ꓡꓳ ꓫꓵꓽ ꓟꓽ ꓥ ꓥ꓿ ꓮꓸ ꓫꓵ ꓐꓯ ꓫꓵꓽ ꓥ ꓖꓳ ꓟ ꓠꓬ ꓙꓲ ꓫꓬꓹ ꓟ ꓟꓬꓱꓽ ꓬꓰ ꓓꓳ ꓡ꓾ ꓢꓲ ꓡꓲ ꓟ ꓟꓬꓱꓽ ꓬꓰ ꓓꓳ ꓡ ꓥ꓿ ꓕꓱ ꓡꓱ ꓐꓯˍ ꓟ ꓥꓳ꓿ ꓞꓳ ꓙꓳˍ ꓟ ꓗꓪ ꓢꓲ ꓡꓲ ꓟ ꓗꓪ ꓞꓳ ꓙꓳ꓾ ꓬꓰˍ ꓟ ꓟꓬꓱꓽ ꓗꓪ ꓙꓲˍ ꓟ ꓟꓬꓱꓽ ꓬꓰ꓾ ꓙꓲ ꓫꓬꓹ ꓟ ꓟꓬꓱꓽ ꓬꓰ꓾ ꓪꓴ-ꓢ ꓟꓽ ꓠꓲꓹ ꓒꓴˍ ꓟ ꓟꓽ ꓬꓰ꓿ ꓕꓯ ꓖꓳ ꓟ ꓠꓬ ꓬꓲ ꓢꓶꓽ ꓓꓱꓼˍ ꓥ ꓐꓯˍ ꓟ ꓠꓬ ꓬꓰ ꓓꓳ ꓡ ꓟ ꓔꓯ ꓐꓯˍ ꓥ꓿ ꓣꓳ ꓞꓳ ꓙꓳˍ ꓟ ꓗꓪ꓾ ꓫꓸ ꓕꓱˍ ꓟ ꓗꓪ꓾ ꓣꓱꓽ ꓬꓰˍ ꓟ ꓗꓪ꓾ ꓪꓴ-ꓢ ꓠꓲꓹ ꓒꓴˍ ꓟ ꓬꓰ ꓓꓳ ꓡ ꓟ꓾ ꓙꓲ ꓫꓬꓹ ꓟ ꓐꓰ ꓢꓲ ꓡꓲ ꓟ ꓠꓯꓸꓼ ꓗꓪ ꓞꓳ ꓙꓳ ꓐ ꓡ ꓟ ꓕꓱ ꓟ ꓠꓬ ꓪꓴ-ꓢ ꓡꓰ ꓟꓸ ꓑꓱꓺ ꓔ ꓟ ꓟꓸ ꓙꓽ ꓔ ꓟ ꓥ ꓡꓳ꓿ ꓖꓳ ꓡꓱ ꓠꓬꓲ ꓣꓳ ꓕꓲ ꓣꓳ ꓡꓰ ꓕꓲ ꓣꓳ ꓔꓯ ꓟꓸ ꓑꓱꓺ ꓖꓶ ꓢꓴ ꓕꓲ ꓣꓳ ꓙꓳˍ ꓥꓳ꓿ ꓘꓴ ꓜꓲ ꓞꓳ ꓗꓪ ꓠꓬ ꓘꓴ ꓜꓲ ꓞꓳ ꓟꓸ ꓒ ꓙꓳˍ ꓥꓳ꓿ ꓘꓴ ꓜꓲ ꓞꓳ ꓗꓪ ꓧꓳꓽ ꓢꓴ ꓟꓳ ꓢꓴ ꓙꓳˍ ꓥꓳ꓿ ꓖꓳ ꓡꓱ ꓥ ꓟꓲ ꓡ ꓞꓳ ꓡꓰ ꓟꓸ ꓑꓱꓺ ꓖꓶ ꓟꓽ ꓐ ꓡ ꓟ ꓗꓪ ꓣꓳ ꓔꓯ ꓟꓸ ꓑꓱꓺ ꓖꓶ ꓢꓴ ꓫꓬꓹ ꓔꓱꓹ ꓖꓶ ꓢꓴ ꓠꓬ ꓣꓳ ꓐꓹ ꓐ ꓥ ꓡꓳ꓿ ꓐꓹ ꓐ ꓡꓰ ꓟꓸ ꓖꓶˍ ꓟ ꓔꓯ ꓠ ꓡꓳꓹ ꓒꓵꓽ ꓛꓳ ꓐꓷˍ ꓠꓬ ꓙꓲ ꓫꓬꓹ ꓟ ꓒꓬꓱꓼ ꓡ ꓥꓳ꓿ ꓢꓲ ꓡꓲ ꓟ ꓒꓬꓱꓼ ꓡ ꓥꓳ꓿ ꓟꓽ ꓠ ꓡꓳꓹ ꓟꓽ ꓒꓵꓽ ꓛꓳ ꓐꓷˍ ꓠꓬ ꓟꓶꓽ ꓬꓰ ꓓꓴˍ ꓡꓰ ꓥꓳ꓿ ꓕꓱ ꓡꓱ ꓐꓯˍ ꓟ ꓥꓳ ꓥ꓿ ꓠ ꓠꓬꓲ ꓓꓳ ꓙꓳ ꓢꓷꓸ ꓖꓴ ꓡꓳ꓿ ꓒꓯꓹ ꓓꓰꓽ ꓬꓰ꓿ ꓝꓮꓲ ꓕꓲ ꓘꓶꓽ ꓠꓬ ꓡꓴꓽ ꓘꓹ 16 11 ꓡꓴꓽ ꓘꓹ 16:11 ꓕꓲ ꓡꓴꓽ ꓘꓹ 16:11 ꓗꓪ ꓠꓬ ꓕꓱ ꓡꓱ ꓐꓯˍ ꓥ꓿ ꓖꓳ ꓡꓱ ꓠꓬꓲ ꓠꓴ ꓪꓽ ꓠꓬ ꓟꓽ ꓙꓲ ꓫꓬꓻ ꓟ ꓒꓴ ꓤ ꓫꓵ ꓤ ꓣꓱꓽˍ ꓟ ꓗꓪ ꓦ ꓡꓱ ꓟꓽ ꓐꓳ ꓐꓷˍ ꓠꓬ꓾ ꓟꓽ ꓙꓲ ꓫꓬꓻ ꓟ ꓒꓴ ꓤ ꓫꓵ ꓤ ꓐꓯˍ ꓕꓯ ꓟꓲ ꓠꓯ ꓗꓪ ꓟ ꓒꓴ ꓤ ꓫꓵ ꓤ ꓔꓯ ꓐꓯˍ ꓥꓳ ꓥ꓿ ꓦ ꓡꓱ ꓟꓽ ꓐꓳ ꓐꓷˍ ꓠꓬ ꓔꓱꓹˍ ꓟ ꓒꓵꓽ ꓶ ꓮꓽ ꓟ ꓡꓰ ꓠꓴ ꓪꓽ ꓔꓯ ꓡꓯꓼ ꓙꓱ ꓖꓶ ꓡ ꓢꓰꓽ ꓐꓯˍ ꓡꓳ꓿ ꓔꓱꓹˍ ꓟ ꓒꓵꓽ ꓶ ꓠꓬ ꓪꓴ-ꓢ ꓗꓪ ꓐꓰ ꓡꓻˍ ꓟ ꓒꓵꓽ ꓶ꓾ ꓦ ꓗꓪ ꓟ ꓒꓵꓽ ꓶ ꓕꓱ ꓟ ꓔꓯ ꓐꓯˍ ꓥ꓿ ꓧꓪꓽ ꓕꓲ ꓒꓳꓹ ꓗꓪ ꓟ ꓒꓵꓽ ꓶ ꓔꓯ ꓦ ꓡꓱ ꓐꓳˍ ꓐꓷˍ ꓠꓬ ꓦ ꓕꓲ ꓒꓳꓹ ꓗꓪ ꓟ ꓒꓵꓽ ꓶˍ ꓟꓲ ꓡꓯꓼ ꓙꓱ ꓡ ꓥꓳ꓿ ꓧꓪꓽ ꓕꓲ ꓒꓳꓹ ꓗꓪ ꓟ ꓒꓵꓽ ꓶ ꓔꓯ ꓦ ꓡꓱ ꓟꓽ ꓐꓳ ꓐꓷˍ ꓠꓬ꓾ ꓣꓱꓽˍ ꓟ ꓗꓪ ꓦ ꓡꓱ ꓟꓽ ꓐꓳˍ ꓐꓷˍ ꓠꓬ꓾ ꓦ ꓗꓪ ꓟ ꓒꓵꓽ ꓶ ꓪꓴ-ꓢ ꓗꓪ ꓐꓰ ꓡꓻˍ ꓟ ꓒꓵꓽ ꓶ ꓠꓬ ꓟꓽ ꓡꓯꓼ ꓙꓱ ꓡ꓿ ꓕꓱ ꓡꓱ ꓐꓯ ꓠꓲꓹ ꓫꓵˍ ꓟ ꓬꓲ ꓟꓸ ꓟꓲꓽ ꓥꓳ꓿ ꓮ ꓕꓯ ꓕꓱ ꓗꓪ ꓦ ꓡꓱ ꓐꓳ ꓐꓯˍ ꓟ ꓕꓱ ꓕꓲ ꓘꓶꓽ ꓥ꓿ ꓟꓽ ꓦ ꓡꓱ ꓐꓳ ꓐꓯˍ ꓟ ꓟꓽ ꓐꓯ꓾ ꓦ ꓡꓱ ꓐꓳ ꓐꓯ ꓡ ꓥ꓿ ꓦ ꓡꓱ ꓐꓳ ꓐꓯˍ ꓟ ꓕꓱ ꓕꓲ ꓘꓶꓽ ꓠꓬ ꓒꓲ-ꓢ-ꓔꓳ-ꓢ꓾ ꓒꓲ-ꓢ-ꓔꓳ-ꓢ ꓡꓰ ꓥ꓿ ꓦ ꓡꓱ ꓐꓳ ꓐꓯˍ ꓟ ꓠꓬ ꓒꓲ-ꓢ-ꓔꓳ-ꓢ꓿ ꓠꓬ ꓕꓱ ꓕꓲ ꓘꓶꓽ ꓠꓬ ꓦ ꓡꓱ ꓐꓳ ꓓꓻˍ ꓟ꓾ ꓟꓵꓽ ꓐꓬꓱꓼ ꓘꓶꓽ ꓗꓪ ꓦ ꓡꓱ ꓐꓳ ꓓꓻˍ ꓟ ꓕꓱ ꓡꓱ ꓐꓯ ꓫꓵꓽ ꓥ꓿ ꓒꓲ-ꓢ-ꓔꓲ-ꓢ ꓐꓯˍ ꓕꓯ ꓦ ꓡꓱ ꓐꓳ ꓐꓯˍ ꓟ ꓠꓬ ꓦ ꓡꓱ ꓐꓳ ꓓꓻˍ ꓟ ꓟꓵꓽ ꓐꓬꓱꓼ ꓘꓶꓽ ꓗꓪ ꓥ꓿ ꓟꓵꓽ ꓐꓬꓱꓼ ꓘꓶꓽ ꓗꓪ ꓦ ꓡꓱ ꓐꓳˍ ꓟ꓾ ꓟꓵꓽ ꓐꓬꓱꓼ ꓘꓶꓽ ꓗꓪ ꓦ ꓡꓱ ꓐꓳˍ ꓟ꓿ ꓝꓮꓲ ꓕꓲ ꓘꓶꓽ ꓐꓯ ꓠꓬ ꓟꓵꓽ ꓐꓬꓱꓼ ꓘꓶꓽ ꓬꓲꓻ ꓐꓲ ꓡꓰ ꓝꓲˍ ꓟ꓾ ꓝꓮꓲ ꓠꓬ ꓓꓵꓽ ꓙꓽ ꓗꓴˍ ꓟ꓾ ꓟꓵꓽ ꓐꓬꓱꓼ ꓘꓶꓽ ꓬꓲꓻ ꓐꓲ ꓡꓰ ꓝꓲˍ ꓟ ꓥ ꓠꓬ ꓓꓵꓽ ꓙꓽ ꓗꓴˍ ꓟ꓿ ꓕꓱ ꓡꓱ ꓟꓸ ꓟꓲ ꓙꓳˍ ꓥ꓿ ꓒꓲ-ꓢ-ꓔꓳ-ꓢ ꓦ ꓡꓱ ꓐꓳˍ ꓟ ꓐꓯˍ ꓟ ꓕꓱ ꓟ ꓠꓬ ꓦ ꓡꓱ ꓐꓳ ꓓꓻˍ ꓟ ꓡ ꓞꓳ ꓐꓯ ꓫꓵꓽ ꓠꓴ ꓔꓯ ꓮꓸ ꓫꓵ ꓟꓬꓱꓽ ꓕꓲ ꓟ ꓡꓯꓼ ꓙꓱ ꓡ ꓟꓲ ꓡꓯꓼ ꓙꓱ ꓡ ꓢꓴ ꓖꓳ ꓕꓲ ꓣꓳ ꓠꓴ ꓔꓯ ꓦ ꓡꓱ ꓐꓳˍ ꓫꓵꓽ꓿ ꓘꓶꓽ ꓫꓵꓽ ꓡꓱ ꓦꓬꓼ ꓠꓬꓲ ꓗꓪ ꓢꓲꓽ ꓫꓬ ꓦꓲ ꓫꓬꓹ ꓑꓱ ꓢꓴ ꓐꓴ ꓔꓯ ꓔꓲ ꓒꓴ ꓖꓳ ꓟꓶˍ ꓟ ꓡꓯꓼ ꓙꓱ ꓗꓷˍ ꓣꓳ꓿ ꓡꓯꓼ ꓙꓱ ꓖꓶ ꓗꓷ ꓕꓯ ꓟꓽ ꓚꓲꓸ ꓚ ꓙꓳ ꓬꓲ ꓪꓽ ꓔꓯ ꓒꓴ ꓮ ꓡꓲ ꓣꓱꓽ ꓗꓷˍ꓾ ꓮꓸ ꓫꓵ ꓗꓪ ꓣꓱꓽ ꓗꓷˍ꓾ ꓕꓱ ꓡꓱ ꓐꓯˍ ꓟ ꓔꓯ ꓚꓲꓸ ꓚ ꓟꓽ ꓛꓲ ꓣꓳ꓿ ꓮꓸ ꓫꓵ ꓑꓶꓸ ꓓꓴ ꓐꓯ ꓠꓬ ꓦ ꓡꓱ ꓐꓳ ꓐꓳˍ ꓡꓰ ꓟꓬꓱꓽ ꓬꓰˍ ꓡꓳ ꓣꓳ꓿ ꓬꓲ ꓪꓽ ꓮꓸ ꓫꓵ ꓬꓰˍ ꓟ ꓮꓽ ꓙꓵ꓾ ꓮꓸ ꓫꓵ ꓗꓪ ꓣꓱꓽ ꓗꓷˍ ꓟ ꓮꓽ ꓙꓵ ꓦ ꓡꓱ ꓐꓳ ꓐꓳˍ ꓡꓰ ꓬꓲ ꓝꓲꓼ ꓬꓲ ꓕꓱ ꓡꓱ ꓐꓳ ꓢꓲ ꓠꓬꓲ ꓟꓳꓸ ꓖꓶ ꓡ ꓥ꓿ ꓚꓲ ꓚ ꓟꓽ ꓛꓲ ꓠ ꓠꓬꓲ ꓟꓽ ꓛꓲ ꓕꓱ ꓡꓱ ꓐꓯ ꓫꓵꓽ ꓥ꓿ ꓮ ꓕꓯ ꓣꓳ ꓥ ꓟꓲ ꓧꓪꓽ ꓖꓳ ꓓꓱ ꓕꓲ ꓒꓳꓹ ꓗꓪ ꓣꓳ ꓔꓯ ꓟꓲꓽ ꓐꓬꓱꓼ ꓘꓶꓽ ꓕꓲ ꓟ ꓡꓯꓼ ꓙꓱ ꓡ ꓕꓯ ꓟꓲꓽ ꓐꓬꓱꓼ ꓘꓶꓽ ꓖꓳ ꓟ ꓮ ꓡꓲ ꓐꓯ ꓔ ꓠꓬ ꓖꓳ ꓡꓱ ꓣꓳ ꓬꓲꓻ ꓐꓲ ꓡꓲ ꓝꓸ ꓥꓳ ꓐꓯ ꓠꓬ ꓬꓲ ꓝꓲ ꓢꓴ ꓖꓳ ꓟ ꓣꓳ ꓔꓯ ꓦ ꓡꓱ ꓐꓳˍ ꓥꓳ ꓠꓽ꓿ ꓠꓲꓸ ꓐꓯ ꓟꓲꓽ ꓐꓬꓱꓼ ꓘꓶꓽˍ ꓟꓲ ꓣꓳ ꓔꓯ ꓡꓯꓼ ꓙꓱ ꓡ ꓥꓳ꓿ ꓟꓲꓽ ꓐꓬꓱꓼ ꓘꓶꓽ ꓕꓲ ꓟ ꓖꓶ ꓡ ꓢꓲ ꓣꓳ ꓟꓲꓽ ꓐꓬꓱꓼ ꓘꓶꓽ ꓖꓳ ꓟ ꓟꓽ ꓬꓰ ꓐꓲ ꓡꓰ ꓐꓷˍ ꓠꓬ ꓝꓮꓲ ꓕꓲ ꓟꓬꓱꓽ ꓠꓴ ꓔꓯ ꓟꓽ ꓡꓯꓼ ꓙꓱ ꓡꓳ꓿ ꓡꓯꓼ ꓙꓱ ꓡ ꓐꓷˍ ꓟꓲ ꓬꓲ ꓜꓲ ꓚꓲꓸ ꓚ ꓡ ꓥꓳ꓿ ꓦ ꓡꓱ ꓟꓽ ꓐꓳ ꓟ ꓑꓶꓸ ꓓꓴ꓿ ꓮ ꓡꓲ ꓠꓬ ꓟꓶ ꓒꓲ-ꓢꓲ-ꓔꓳ ꓐꓯ ꓔꓯ ꓦ ꓡꓱ ꓐꓳ ꓓꓽ ꓠ ꓗꓹ ꓥ ꓓꓴ꓿ ꓟꓲꓽ ꓐꓬꓱꓼ ꓘꓶꓽ ꓔꓯ ꓦ ꓡꓱ ꓐꓳ ꓐꓳˍ ꓡꓰ ꓬꓰ ꓐꓲ ꓡꓰ ꓝꓲ꓾ ꓟꓲꓽ ꓐꓬꓱꓼ ꓘꓶꓽ ꓣꓳ ꓔꓯ ꓡꓯꓼ ꓙꓱ ꓡ ꓟ ꓬꓰ ꓓꓳ ꓡꓰ ꓝꓲ꓿ ꓕꓱ ꓡꓱ ꓬꓰ ꓐ ꓡ ꓐꓷˍ ꓠꓬ ꓦ ꓗꓪ ꓟ ꓒꓵꓽ ꓶˍ ꓟꓲ ꓡꓯꓼ ꓙꓱ ꓡ ꓥꓳ꓿ ꓕꓱ ꓡꓱ ꓐꓯ ꓫꓵꓽ ꓥ ꓥ꓿ ꓖꓳ ꓡꓱ ꓠꓬꓲ ꓓꓵꓽ ꓙꓽ ꓗꓴˍ ꓟ ꓐꓯˍ ꓟ ꓠꓽ ꓥ꓾ ꓓꓵꓽ ꓙꓽ ꓗꓴˍ ꓟ ꓐꓯ ꓔꓯ ꓦ ꓡꓱ ꓐꓳ ꓓ ꓢꓴ ꓠꓬ ꓓꓵꓽ ꓙꓽ ꓗꓴꓸ ꓢꓴ꓿ ꓥꓪ ꓡꓰ ꓬꓰ ꓠ ꓗꓹ ꓮ ꓡꓲ ꓬꓲ ꓕꓯꓽ ꓢꓲ ꓢꓴ ꓦ ꓡꓱ ꓐꓳˍ꓾ ꓮ ꓡꓲ ꓬꓰ ꓠꓬ ꓢꓴ ꓥꓪ ꓔꓯ ꓦ ꓡꓱ ꓟꓽ ꓐꓳ ꓗꓷ ꓡꓰˍ ꓐꓯˍ ꓟ ꓔꓯ ꓓꓵꓽ ꓙꓽ ꓗꓴꓸ ꓐꓱ ꓗꓴꓸ ꓕꓱ ꓡꓱ ꓗꓹ ꓟ ꓡ ꓞꓳ꓿ ꓖꓳ ꓡꓱ ꓠꓬꓲ ꓕꓱ ꓗꓪ ꓐꓯˍ ꓕꓯ ꓟꓽ ꓙꓲ ꓫꓬꓻ ꓟ ꓒꓴ ꓤ ꓫꓵꓻ ꓤ ꓣꓱꓽˍ ꓟ ꓗꓪ ꓦ ꓡꓱ ꓟꓽ ꓐꓳ ꓐꓷˍ ꓠꓬ ꓔꓱꓹˍ ꓟ ꓒꓵꓽ ꓶ ꓮꓽ ꓟ ꓡꓰ ꓡꓯꓼ ꓙꓱ ꓖꓶ ꓡ ꓢꓰꓽ ꓕꓱ ꓡꓱ ꓐꓯˍ ꓥ꓿ ꓪꓽ ꓐꓯ ꓠꓲꓹ ꓫꓵˍ ꓟ ꓠꓬ ꓟꓽ ꓙꓲ ꓫꓬꓻ ꓟ ꓒꓴ ꓫꓵ ꓟꓲ ꓠꓯ ꓗꓪ ꓟ ꓒꓴ ꓫꓵ ꓕꓱ ꓟ ꓣꓱꓽˍ ꓟ ꓗꓪ ꓣꓳ ꓦ ꓡꓱ ꓐꓳ ꓐꓷˍ ꓠꓬ ꓔꓱꓹˍ ꓟ ꓒꓵꓽ ꓶ ꓣꓳ ꓔꓯ ꓡꓯꓼ ꓙꓱ ꓖꓶ ꓡ ꓥꓳ ꓕꓱ ꓡꓱ ꓐꓯˍ ꓥꓳ ꓠꓽ ꓥ꓿ ꓮ ꓕꓯ ꓟꓲ ꓠꓯ ꓗꓪ ꓟ ꓒꓴ ꓤ ꓫꓵꓻ ꓤ ꓟꓽ ꓙꓲ ꓫꓬꓻ ꓟ ꓒꓴ ꓤ ꓫꓵꓻ ꓤ ꓣꓱꓽˍ ꓟ ꓗꓪ ꓣꓳ ꓦ ꓡꓱ ꓟꓽ ꓐꓳ ꓐꓷˍ ꓠꓬ ꓔꓱꓹˍ ꓟ ꓒꓵꓽ ꓶ ꓟꓴꓽ ꓗꓪ ꓗꓪ ꓟ ꓒꓵꓽ ꓶ ꓣꓳ ꓔꓯ ꓟꓽ ꓡꓯꓼ ꓙꓱ ꓡ ꓕꓱ ꓡꓱ ꓐꓯ ꓫꓵꓽ ꓥꓳ ꓥ꓿ ꓖꓳ ꓡꓱ ꓠꓬ ꓘꓶꓸ ꓣꓳ ꓚꓬꓸ ꓟ ꓠꓬ ꓣꓳ ꓟꓲ ꓠꓯ ꓗꓪ ꓢꓯꓸ ꓔꓬ ꓢꓰꓽ ꓟ ꓑꓶꓸ ꓓꓴ ꓪꓴ-ꓢ ꓤ ꓠꓱ ꓒꓬꓱꓼ ꓡ ꓟꓲ ꓪꓴ-ꓢ ꓟꓬꓱꓽ ꓬꓰ ꓢꓴ ꓒꓬꓱꓼ ꓡ ꓟꓲ ꓣꓳ ꓠꓬ ꓟꓲ ꓠꓯ ꓗꓪ ꓔꓬ ꓢꓰꓽ ꓟ ꓑꓶꓸ ꓓꓴ ꓟꓲ ꓠꓯ ꓗꓪ ꓟ ꓟꓬꓱꓽ ꓔꓯ ꓟꓲ ꓣꓳ ꓦ ꓡꓱ ꓐꓳ ꓠ ꓗꓹ꓾ ꓦ ꓗꓪ ꓟ ꓟꓬꓱꓽ ꓔꓯ ꓟꓲ ꓦ ꓡꓱ ꓐꓳ ꓠ ꓗꓹ ꓕꓱ ꓡꓱ ꓐꓯ ꓫꓵꓽ ꓥꓳ ꓥ꓿ ꓣꓳ ꓦ ꓡꓱ ꓐꓳ ꓐꓳ ꓗꓹ ꓐꓷ ꓠꓬ ꓣꓳ ꓔꓯ ꓟꓬꓱꓽ ꓔꓲ ꓫꓵꓽ ꓔꓯ ꓫꓵ ꓔꓲ ꓫꓵ ꓕꓱ ꓡꓱ ꓖꓶ ꓡ ꓥꓳ꓾ ꓡꓯꓼ ꓙꓱ ꓖꓶ ꓡ ꓥꓳ꓿ ꓔꓱꓹˍ ꓟ ꓒꓵꓽ ꓶˍ ꓟꓲ ꓡꓯꓼ ꓙꓱ ꓖꓶ ꓡ ꓥꓳ꓾ ꓦ ꓗꓪ ꓟ ꓒꓵꓽ ꓶˍ ꓟꓲ ꓡꓯꓼ ꓙꓱ ꓖꓶ ꓡ ꓥꓳ꓿ ꓕꓱ ꓡꓱ ꓐꓯˍ ꓟ ꓥꓳ꓿ ꓝꓮꓲ ꓠꓬ ꓟꓽ ꓙꓲ ꓫꓬꓻ ꓟ ꓕꓱ ꓡꓱ ꓐꓯ ꓕꓲ ꓘꓶꓽ ꓟ ꓥ꓿ ꓟꓽ ꓙꓲ ꓫꓬꓹ ꓟ ꓒꓵꓽ ꓐꓯˍ ꓟ ꓐꓴ ꓠꓴ ꓥ꓿ ꓟꓽ ꓙꓲ ꓫꓬꓹ ꓟ ꓐꓯˍ ꓟ ꓕꓱ ꓕꓲ ꓘꓶꓽ ꓠꓬ ꓮ-ꓓꓲ-ꓘꓹ-ꓬ ꓕꓱ ꓡꓱ ꓐꓯˍ ꓥ꓿ ꓮ-ꓓꓲ-ꓘꓹ-ꓬ ꓕꓱ ꓡꓱ ꓐꓯˍ ꓥ꓿ ꓮ-ꓓꓲ-ꓘꓹ-ꓬ ꓟꓽ ꓐꓯˍ ꓟ ꓕꓱ ꓕꓲ ꓘꓶꓽ ꓟ ꓥ ꓥ꓿ ꓟꓽ ꓐꓯ ꓕꓲ ꓘꓶꓽ ꓟ ꓠꓬ ꓮ ꓕꓲ ꓘꓶꓽ ꓟ꓾ ꓓꓲ-ꓘꓹ-ꓬ ꓐꓯ ꓠꓬ ꓓꓲ-ꓘꓹ-ꓬꓳ-ꓢ ꓐꓯ ꓠꓬ ꓙꓲ ꓫꓬꓹ ꓟ꓿ ꓮ ꓕꓲ ꓘꓶꓽ ꓗꓷ ꓠꓬ ꓟꓽ ꓙꓲ ꓫꓬꓹ ꓟ ꓕꓱ ꓡꓱ ꓐꓯˍ ꓥ꓿ ꓖꓳ ꓡꓱ ꓠꓬ ꓟꓽ ꓙꓲ ꓫꓬꓹ ꓟ ꓐꓯˍ ꓟ ꓕꓱ ꓕꓲ ꓘꓶꓽ ꓠꓬ ꓮ-ꓓꓲ-ꓘꓹ-ꓬ ꓕꓱ ꓡꓱ ꓐꓯˍ ꓟ ꓥ ꓢꓲ ꓠꓬꓲ ꓮꓸ ꓫꓵ ꓔꓯ ꓐꓯˍ ꓟꓽ ꓙꓲ ꓫꓬꓹ ꓟ ꓐꓯˍ ꓟ ꓠꓬ ꓦ ꓕꓲ ꓒꓳꓹ ꓗꓪ ꓟ ꓟꓽ ꓥ ꓟ ꓕꓱ ꓡꓱ ꓐꓯ ꓫꓵꓽ ꓥ ꓥ꓿ ꓮ-ꓓꓲ-ꓘꓹ-ꓬ ꓐꓯ ꓕꓯ ꓦ ꓕꓲ ꓒꓳꓹ ꓗꓪ ꓟ ꓟꓽ ꓥ ꓟ꓿ ꓖꓳ ꓡꓱ ꓠꓬꓲ ꓦ ꓕꓲ ꓒꓳꓹ ꓗꓪ ꓟ ꓟꓽ ꓥ ꓟ ꓠꓬ ꓪꓴ-ꓢ ꓟꓲꓽ ꓙꓬ ꓗꓪ ꓟꓽ ꓙꓲ ꓫꓬꓹ ꓟ ꓥ ꓕꓱ ꓡꓱ ꓐꓯˍ ꓥꓳ ꓠꓽ ꓥ꓿ ꓟꓽ ꓙꓲ ꓫꓬꓹ ꓟ ꓒꓵꓽ ꓶ ꓐꓯ ꓠꓬ ꓦ ꓕꓲ ꓒꓳꓹ ꓗꓪ ꓟ ꓒꓵꓽ ꓶ ꓟꓽ ꓥ꓾ ꓪꓴ-ꓢ ꓔꓯ ꓔꓲ ꓖꓶ ꓔ ꓟ ꓒꓴ ꓟꓽ ꓥ ꓐꓯˍ ꓥꓳ ꓠꓽ ꓥ꓿ ꓮ ꓕꓯ ꓧꓪꓽ ꓕꓲ ꓒꓳꓹ ꓗꓪ ꓟ ꓒꓴ꓾ ꓧꓪꓽ ꓕꓲ ꓒꓳꓹ ꓗꓪ ꓟ ꓒꓴ ꓠꓬ ꓔꓱꓹ ꓔꓱꓹꓼ ꓧꓪ ꓢꓴ ꓡꓰ ꓙꓳ꓾ ꓟꓽ ꓔꓱꓹ ꓔꓱꓹꓼ ꓧꓪ ꓢꓴ ꓡꓰ ꓙꓳ ꓥ꓿ ꓘꓴꓽ ꓢꓴ ꓡꓰ ꓙꓳ꓾ ꓗꓶꓸ ꓢꓴ ꓡꓰ ꓙꓳ꓾ ꓒꓯꓸ ꓢꓴ ꓡꓰ ꓙꓳ꓿ ꓖꓳ ꓡꓱ ꓗꓹ ꓥꓳ꓿ ꓖꓳ ꓡꓱ ꓟꓲ ꓡ ꓞꓳ ꓐꓲ ꓙ ꓡꓯꓽ ꓘꓳˍ ꓟ ꓗꓪ ꓟꓲꓽ ꓐꓬꓱꓼ ꓘꓶꓽ ꓣꓱꓽˍ ꓟ ꓗꓪ ꓠꓬ ꓦ ꓡꓱ ꓐꓳ ꓠ ꓗꓹ ꓥ ꓕꓱ ꓡꓱ ꓐꓯ ꓦꓬꓼ ꓥ꓿ ꓒꓴ ꓕꓱ ꓟ ꓣꓱꓽˍ ꓟ ꓗꓪ ꓦ ꓡꓱ ꓐꓳ ꓠ ꓗꓹ꓾ ꓟꓽ ꓦ ꓡꓱ ꓐꓳ ꓐꓷˍ ꓠꓬ ꓟꓲ ꓠꓯ ꓗꓪ ꓟ ꓒꓵꓽ ꓶ ꓕꓱ ꓟ ꓔꓯ ꓠꓴ ꓦ ꓡꓱ ꓐꓳ ꓟꓽ ꓗꓴꓸ꓾ ꓦ ꓡꓱ ꓐꓳ ꓐꓳˍ ꓡꓰ ꓣꓱꓽ ꓟꓽ ꓗꓴꓸ꓾ ꓗꓪꓽ ꓫꓵꓽ ꓟꓽ ꓗꓴꓸ꓾ ꓣꓱꓽ ꓟꓽ ꓗꓴꓸ ꓐꓷˍ ꓠꓬ ꓦ ꓕꓲ ꓒꓳꓹ ꓗꓪ ꓟ ꓠꓬ ꓠꓴ ꓔꓯ ꓟꓽ ꓡꓰ ꓙꓱ ꓡꓳ꓾ ꓟꓽ ꓖꓶ ꓡꓳ ꓕꓱ ꓡꓱ ꓐꓯˍ ꓟ ꓥꓳ ꓥ꓿ ꓮ ꓕꓯ ꓒꓵꓽ ꓶ ꓐꓯˍ ꓟ ꓕꓱ ꓕꓲ ꓘꓶꓽ ꓥ꓿ ꓡ ꓞꓳ ꓔꓬ ꓗꓪ ꓟ ꓟꓽ ꓙꓲ ꓫꓬꓹ ꓟ ꓒꓵꓽ ꓶ ꓐꓯˍ ꓟ ꓠꓬ ꓡ ꓞꓳ ꓔꓬ ꓟ ꓟꓲ ꓠꓯ ꓕꓲ ꓒꓳꓹ ꓗꓪ ꓟ ꓒꓵꓽ ꓶ ꓔꓯ ꓐꓯ ꓔꓬ ꓥ꓿ ꓒꓴ ꓤ ꓫꓵ ꓤ ꓔꓯ ꓐꓳ ꓶ ꓔꓯ ꓐꓯ ꓔꓬ ꓟ ꓥꓳ꓿ ꓮ ꓕꓯ ꓮ ꓟꓶ ꓒꓵꓽ ꓶ ꓐꓯˍ ꓟ ꓕꓱ ꓕꓲ ꓘꓶꓽ ꓥ꓿ ꓒꓵꓽ ꓶ ꓬꓲ ꓢꓯꓼ ꓟ ꓔꓲ ꓔꓳꓹ ꓥꓳ ꓥ꓿ ꓒꓵꓽ ꓶ꓾ ꓒꓵꓽ ꓶ ꓐꓯˍ ꓟ ꓕꓱ ꓕꓲ ꓘꓶꓽ ꓟꓯ-ꓟꓴ-ꓠ-ꓢ ꓕꓱ ꓡꓱ ꓐꓯˍ ꓥ꓿ ꓟꓯ-ꓟꓴ-ꓠ-ꓢ ꓕꓱ ꓗꓷ ꓬꓰˍ ꓥ꓿ ꓟꓯ-ꓟꓴ-ꓠ-ꓢ ꓐꓯˍ ꓕꓯ ꓒꓵꓽ ꓶ꓿ ꓮ ꓕꓯ ꓒꓵꓽ ꓶ ꓕꓱ ꓟ ꓠꓬ ꓒꓴ ꓥ ꓠꓬ ꓒꓵꓽ ꓶ ꓕꓱ ꓡꓱ ꓐꓯ ꓫꓵꓽ ꓥꓳ ꓥ꓿ ꓟꓯꓻ ꓟꓳ ꓠ ꓢꓲꓽ ꓐꓯ ꓕꓯ ꓒꓴ꓾ ꓒꓴ ꓔꓯˍ ꓟꓲ ꓒꓴ ꓤ ꓫꓵꓻ ꓤ ꓔꓯˍ ꓟꓲ ꓟꓯꓻ ꓟꓳ ꓠ ꓢꓲꓽ ꓒꓵꓽ ꓶ ꓒꓴ ꓟꓽ ꓥ ꓫꓵꓽ ꓠꓱꓸ ꓐꓯ ꓒꓵꓽ ꓶ ꓬꓲ ꓫꓵꓽ ꓬꓲ ꓙꓰ ꓔꓯˍ ꓟꓲ ꓟꓯꓻ ꓟꓳ ꓠ ꓢꓲꓽ ꓔꓯ ꓒꓴ ꓔꓯˍ ꓟꓲ ꓒꓴ ꓫꓵꓻ ꓔꓯˍ ꓟꓲ ꓟꓯꓻ ꓟꓳ ꓠ ꓢꓲꓽ꓾ ꓑꓳꓽ ꓫꓵꓻ ꓔꓯˍ ꓟꓲ ꓟꓯꓻ ꓟꓳ ꓠ ꓢꓲꓽ꓾ ꓒꓵꓽ ꓶ ꓥ ꓔ ꓑꓳꓸ ꓔꓯ ꓟꓲ ꓠꓯ ꓗꓪ ꓟ ꓒꓵꓽ ꓶ ꓔꓯ ꓟꓯꓻ ꓟꓳ ꓠ ꓢꓲꓽ ꓕꓱ ꓡꓱ ꓐꓯ ꓔ꓿ ꓠꓯ ꓒꓴ ꓥ ꓠꓬ ꓒꓵꓽˍ ꓟ ꓬꓲ ꓫꓵꓽ ꓬꓲ ꓙꓰ ꓮꓽ ꓙꓵ ꓔꓯ ꓐꓯ ꓬꓰˍ ꓥꓳ꓿ ꓟꓽ ꓙꓲ ꓫꓬꓹ ꓟ ꓒꓵꓽ ꓶ ꓕꓱ ꓡꓱ ꓐꓯ ꓐꓷˍ ꓠꓬ ꓡꓰ ꓗꓷ ꓡꓰ ꓖꓳ ꓡꓱ ꓥ ꓠꓬ ꓟꓽ ꓙꓲ ꓫꓬꓹ ꓟ ꓒꓵꓽ ꓶ ꓔꓯ ꓟꓽ ꓙꓲ ꓫꓬꓹ ꓟ ꓒꓵꓽ ꓶ ꓔꓯ ꓦ ꓡꓱ ꓟꓽ ꓐꓳ ꓠꓬ ꓔꓱꓹˍ ꓟ ꓒꓵꓽ ꓶ ꓟꓽ ꓡꓯꓼ ꓙꓱ ꓡ꓿ ꓕꓲ ꓐꓯˍ ꓟ ꓑꓶꓸ ꓓꓴ ꓟꓽ ꓙꓲ ꓫꓬꓹ ꓟ ꓒꓵꓽ ꓶ ꓐꓯˍ ꓟ ꓠꓬ ꓟꓲ ꓠꓯ ꓗꓪ ꓟ ꓒꓵꓽ ꓶ ꓕꓱ ꓡꓱ ꓐꓯ ꓫꓵꓽ ꓥ ꓥ꓿ ꓟꓲ ꓠꓯ ꓗꓪ ꓟ ꓒꓵꓽ ꓶ꓾ ꓟꓲ ꓠꓯ ꓗꓪ ꓟ ꓒꓴ ꓤ ꓫꓵꓻ ꓤ꓾ ꓟꓲ ꓠꓯ ꓗꓪ ꓟ ꓐꓳ ꓶ ꓒꓵꓽ ꓶ ꓕꓱ ꓟ ꓔꓯ ꓟꓽ ꓙꓲ ꓫꓬꓹ ꓟ ꓒꓵꓽ ꓶ ꓕꓱ ꓡꓱ ꓐꓯ ꓔ ꓥ꓿ ꓪꓴ-ꓢ ꓔꓯ ꓟꓽ ꓔꓲ ꓖꓶ ꓔ ꓟ ꓥꓳ ꓠꓽ ꓥ꓾ ꓪꓴ-ꓢ ꓔꓯ ꓟꓽ ꓡꓯꓼ ꓙꓱ ꓔ ꓟ꓿ ꓮ ꓡꓲ ꓮ ꓡꓲ ꓧꓪ ꓔ ꓡꓰ ꓟꓽ ꓢꓷꓸ꓾ ꓘꓴꓽ ꓢꓲ ꓧꓪ ꓔꓯ ꓟꓽ ꓢꓷꓸ ꓥ꓿ ꓢꓴ ꓔꓯ ꓓꓶꓽ ꓠꓬꓲ ꓔꓲꓸ ꓠꓬꓲ ꓢꓲ ꓧꓪ ꓔꓯ ꓟꓽ ꓢꓷꓸ꓿ ꓟꓽ ꓙꓲ ꓫꓬꓹ ꓛꓲ ꓶꓻ ꓡꓯꓼ ꓟꓳ ꓢꓲ ꓧꓪ ꓔꓯ ꓟꓽ ꓢꓷꓸ꓿ ꓖꓳ ꓡꓱ ꓠꓬꓲ ꓟꓲ ꓠꓯ ꓗꓪ ꓟ ꓒꓵꓽ ꓶ ꓔꓯ ꓠꓬ ꓟꓽ ꓙꓲ ꓫꓬꓹ ꓟ ꓒꓵꓽ ꓶ ꓟꓸ ꓟꓲ ꓗꓪ ꓖꓳ ꓡꓱ ꓐꓯ ꓗꓷ ꓔ꓿ ꓟꓯꓸ ꓟꓳ ꓠ ꓢꓲ ꓕꓱ ꓡꓱ ꓐꓯˍ ꓟ ꓠꓬ ꓒꓵꓽ ꓶ ꓡꓰ ꓐꓯˍ ꓥꓳ꓿ ꓖꓳ ꓡꓱ ꓟꓲ ꓮ ꓓꓲ ꓘꓹ ꓬꓰ ꓕꓱ ꓟ ꓔ ꓗꓷ ꓕꓯ ꓦ ꓕꓲ ꓒꓳꓹ ꓗꓪ ꓟ ꓟꓽ ꓥ ꓟ ꓪꓴ-ꓢ ꓶ ꓟꓽ ꓥ ꓟ ꓟꓲ ꓠꓯ ꓗꓪ ꓟ ꓒꓵꓽ ꓶ ꓕꓱ ꓟ ꓔꓯ ꓠꓬ ꓟꓽ ꓙꓲ ꓫꓬꓹ ꓟ ꓒꓵꓽ ꓶ ꓕꓱ ꓡꓱ ꓐꓯˍ ꓟ ꓥꓳ ꓥ꓿ ꓮ ꓡꓲ ꓠꓬ ꓟꓲ ꓠꓯ ꓗꓪ ꓟ ꓒꓵꓽ ꓶ ꓠꓬ ꓟꓲ ꓠꓯ ꓗꓪ ꓟ ꓙꓳˍ ꓡꓳ ꓫꓵꓽ ꓔꓯ ꓪꓴꓻ ꓠꓽ ꓟ ꓫꓵꓽ ꓙꓳˍ ꓪꓽ ꓠꓬꓲˍ ꓟ ꓙꓳ ꓙꓲꓽ ꓪꓽ ꓙꓳ ꓥ꓿ ꓠꓴ ꓡꓱ ꓫꓵꓽ ꓠꓵ ꓠꓲꓹ ꓫꓵˍ ꓟꓲ ꓒꓴ ꓙꓳ ꓫꓵꓻ ꓙꓳˍ ꓐꓷˍ ꓠꓬ ꓟꓲ ꓠꓯ ꓗꓪ ꓟ ꓔꓯ ꓠꓴ ꓪꓴꓻ ꓐ ꓡ꓿ ꓖꓳ ꓡꓱ ꓟꓲ ꓟꓲ ꓠꓯ ꓗꓪ ꓟ ꓒꓵꓽ ꓶ ꓕꓱ ꓟ ꓗꓪ ꓐꓰ ꓟꓴꓽ ꓗꓪ ꓗꓪ ꓟ ꓔꓯ ꓪꓴꓻ ꓟꓽ ꓐ ꓡ꓿ ꓟꓴꓽ ꓗꓪ ꓗꓪ ꓟ ꓗꓪ ꓛꓳꓽ ꓑ ꓐꓯ ꓠꓬ ꓡꓰ ꓐꓱ ꓫꓵꓽ ꓥ꓿ ꓟꓲ ꓠꓯ ꓗꓪ ꓟ ꓒꓵꓽ ꓶ ꓟꓽ ꓙꓲ ꓫꓬꓹ ꓟ ꓒꓵꓽ ꓶ ꓕꓱ ꓟ ꓡꓰ ꓟꓴꓽ ꓗꓪ ꓗꓪ ꓟ ꓗꓪ ꓛꓳꓽ ꓑ ꓣꓳ꓿ ꓟꓸ ꓟꓲ ꓔꓲ ꓖ ꓗꓪ ꓠꓬꓲ ꓖꓳ ꓡꓱ ꓐꓯ ꓔ ꓥ꓿ ꓪꓴꓸ ꓡꓰ ꓮꓸ ꓫꓵ ꓗꓪ ꓣꓱꓽ ꓐꓯ ꓫꓵꓽ ꓥ ꓟꓽ ꓙꓲ ꓫꓬꓹ ꓟ ꓒꓴ ꓟꓲ ꓠꓯ ꓗꓪ ꓟ ꓒꓵꓽ ꓶ ꓠꓴ ꓔꓯ ꓪꓴ-ꓢ ꓡꓰ ꓡꓯꓼ ꓙꓱ ꓡ ꓟ ꓟꓲ ꓠꓯ ꓕꓲ ꓒꓳꓹ ꓗꓪ ꓟ ꓒꓵꓽ ꓶ ꓕꓱ ꓟ ꓠꓬ ꓮꓸ ꓫꓵ ꓟꓬꓱꓽ ꓗꓪ ꓣꓱꓽ ꓐꓯˍ ꓥ꓿ ꓪꓴ-ꓢ ꓟꓬꓱꓽ ꓗꓪ ꓣꓱꓽ ꓕꓱ ꓡꓱ ꓐꓯ ꓫꓵꓽ ꓥꓳ ꓥ꓿ ꓪꓴ-ꓢ ꓟꓬꓱꓽ ꓗꓪ ꓣꓱꓽ ꓗꓷ ꓟ ꓟꓲ ꓠꓯ ꓗꓪ ꓟ ꓒꓵꓽ ꓶ ꓠꓴ ꓔꓯ ꓡꓯꓼ ꓙꓱ ꓡ ꓟ ꓪꓴ-ꓢ ꓟꓬꓱꓽ ꓗꓪ ꓣꓱꓽ ꓗꓷ ꓐꓷˍ ꓠꓬ ꓠꓴ ꓠꓬ ꓦ ꓡꓱ ꓐꓳˍ ꓟ ꓒꓵꓽ ꓶ ꓔꓯ ꓦ ꓡꓱ ꓐꓳ ꓐꓳ ꓣꓱꓽ ꓗꓪ ꓟ ꓡ ꓞꓳ ꓥ ꓟ ꓑꓶꓸ ꓓꓴ ꓠꓴ ꓟꓲ ꓠꓯ ꓗꓪ ꓟ ꓪꓴ-ꓢ ꓟꓬꓱꓽ ꓬꓰ ꓢꓴ ꓐꓴ ꓔꓯ ꓠꓴ ꓡꓰ ꓔ ꓙ ꓗꓷ꓾ ꓪꓴ-ꓢ ꓟꓬꓱꓽ ꓗꓪ ꓠꓴ ꓪꓴ-ꓢ ꓔꓯ ꓔꓲ ꓖꓶ ꓡꓯꓼ ꓙꓱ ꓗꓷ꓾ ꓕꓱ ꓡꓱ ꓬꓰ ꓗꓷ ꓐꓷˍ ꓠꓬ ꓒꓵꓽ ꓶ ꓕꓱ ꓟ ꓠꓬ ꓫꓵꓽ ꓒꓵꓽ ꓶ ꓒꓬꓱꓼ ꓡꓰ꓿ ꓔꓱꓹˍ ꓟ ꓒꓵꓽ ꓶ ꓟꓴꓽ ꓗꓪ ꓗꓪ ꓟ ꓒꓵꓽ ꓶ ꓖꓳ ꓡꓱ ꓑꓶꓸ ꓡꓰ꓿ ꓮ ꓕꓯ ꓗꓪ ꓛꓳꓽ ꓑ ꓟꓶˍ ꓥꓳ ꓐꓯˍ ꓡꓯ ꓗꓷ ꓠꓴ ꓒꓴ ꓫꓵꓻ ꓕꓱ ꓟ ꓣꓱꓽ ꓢꓲ ꓡ ꓞꓳ ꓕꓲ ꓟ ꓧꓪ ꓟꓶ ꓡꓰ꓾ ꓡ ꓞꓳ ꓕꓲ ꓟ ꓘꓶꓸ ꓟꓶ ꓡꓰ꓾ ꓕꓱ ꓡꓱ ꓗꓷ ꓡꓰ ꓐꓷˍ ꓠꓬ ꓟꓴꓽ ꓗꓪ ꓗꓪ ꓟ ꓒꓵꓽ ꓶ ꓧꓪ ꓟꓶ ꓡꓰꓳ꓿ ꓛꓳꓽ ꓒꓯꓹ ꓕꓲ ꓟ ꓧꓪ ꓟꓶ ꓡꓰꓳ꓿ ꓕꓱ ꓡꓱ ꓐꓯ ꓫꓵꓽ ꓥꓳ ꓥ꓿ ꓔꓱꓹˍ ꓟ ꓐꓯˍ ꓟ ꓕꓱ ꓕꓲ ꓘꓶꓽ ꓥ꓿ ꓔꓱꓹˍ ꓟ꓾ ꓔꓱꓹˍ ꓟ ꓒꓵꓽ ꓶ ꓠꓴ ꓪꓽ ꓔꓯ ꓮ ꓡꓲ ꓡꓯꓼ ꓙꓱ ꓖꓶ ꓡ ꓢꓰꓽ ꓐꓯˍ ꓟ ꓥ꓿ ꓔꓱꓹˍ ꓟ ꓙꓲ ꓖꓴ ꓑꓲ ꓡꓰꓳ꓿ ꓮ ꓡꓯ ꓔꓲ ꓠꓳ꓾ ꓮ ꓡꓯ ꓔꓲ ꓠꓳ ꓔꓯ ꓐꓳ ꓗꓷ ꓠꓬ ꓠꓽ ꓗꓹ ꓥꓳ ꓥ꓿ ꓮ ꓡꓯ ꓔꓲ ꓠꓳ꓾ ꓔꓱꓹˍ ꓟ ꓐꓯˍ ꓟ ꓔꓯ ꓮ ꓡꓯ ꓔꓲ ꓠꓳ ꓕꓱ ꓡꓱ ꓐꓯˍ꓿ ꓮ ꓠꓽ ꓔ ꓢꓰꓽ ꓥꓳ꓿